ꓬꓲ ꓠꓬꓲ ꓙꓬ ꓡꓯꓽ ꓘꓳ ꓠꓲꓹ ꓫꓵ ꓟ ꓟꓸ ꓟꓲ ꓠꓬ ꓪꓴ-ꓢ ꓠꓲꓹ ꓟ ꓔꓯ ꓢꓷꓸ ꓢꓴ ꓕꓱ ꓡꓱ ꓐꓯˍ ꓟ ꓟꓸ ꓟꓲ ꓪꓴꓸ ꓓꓵ ꓗꓪ ꓐꓰ ꓙꓬ ꓡꓯꓽ ꓘꓳ ꓠꓲꓹ ꓫꓵˍ ꓡꓳ꓿ 1 ꓢ-ꓟꓴ-ꓬꓲ 13 ꓕꓱ 14 ꓝꓲꓸ ꓗꓪ ꓕꓱ ꓡꓱ ꓐꓯˍ ꓥ꓿ 13 ꓝꓲꓸ ꓗꓪ ꓙꓳ ꓥ꓾ 13꓾ 14꓾ 1 ꓢ-ꓟꓴ-ꓬꓲ 13꓾ 13꓾ 14 ꓕꓱ ꓟ ꓵˍ ꓥꓳ ꓥ꓿ ꓖꓳ ꓕꓯ ꓢ-ꓟꓴ-ꓬꓲ ꓡꓲꓽ ꓢꓳ ꓡꓳ ꓔꓯ ꓠꓴ ꓠꓬ ꓞꓳ ꓙꓲꓽ ꓬꓰ ꓗꓷꓳ꓿ ꓠꓴ ꓠꓬ ꓬꓲ ꓧꓳꓽ ꓧꓪꓽ ꓠꓴ ꓪꓴ-ꓢ ꓡꓰ ꓠꓴ ꓔꓯ ꓖꓶ ꓔ ꓟ ꓕꓵꓼ ꓪ ꓔꓯ ꓟꓽ ꓛꓳ꓿ ꓮ ꓟꓶ ꓠꓴ ꓒꓵꓽ ꓛꓳ ꓐꓷˍ ꓠꓬ ꓬꓲ ꓧꓳꓽ ꓧꓪꓽ ꓡꓰ ꓠꓴ ꓗꓴꓷꓼ ꓔꓯ ꓬꓲ-ꓢꓷ-ꓡꓰ ꓐꓴ ꓕꓯꓽ ꓢꓲ ꓗꓪ ꓕꓲ ꓞꓲꓼ ꓕꓲ ꓑ ꓕꓶꓻ ꓡꓰ ꓝꓸ ꓡꓳ ꓫꓵꓽ ꓥ ꓡꓳ꓿ ꓖꓳ ꓡꓱ ꓥ ꓟꓲ ꓮ ꓟꓶ ꓠꓴ ꓗꓴꓷꓼ ꓠꓬ ꓟꓽ ꓕꓶꓻ ꓡꓰꓳ꓿ ꓮ ꓡꓲꓳ ꓐꓯ ꓠꓬ ꓠꓴ ꓠꓽ ꓬꓲ ꓧꓳꓽ ꓧꓪꓽ ꓕꓵꓼ ꓪ ꓔꓯ ꓟꓽ ꓒꓵꓽ ꓛꓳ ꓠꓬꓲ ꓬꓲ ꓧꓳꓽ ꓧꓪꓽ ꓠꓬ ꓬꓲ ꓠꓲꓹ ꓟ ꓔꓯ ꓛꓳ ꓢꓴ ꓡ ꓞꓳ ꓕꓲ ꓣꓳ ꓧꓪ ꓢꓲ ꓬꓲ ꓧꓳꓽ ꓧꓪꓽ ꓑ ꓫꓬꓼ ꓐꓴ ꓕꓯꓽ ꓢꓲ ꓗꓪ ꓙꓲꓽ ꓢꓴ ꓗꓷ ꓗꓷꓳ ꓐꓯ ꓖꓶˍ ꓡꓳ꓿ ꓟꓸ ꓟꓲ ꓕꓱ ꓟ ꓗꓪ ꓣꓳ ꓡꓳꓸ ꓠꓬꓲ ꓕꓯ ꓪꓴ-ꓢ ꓬꓲ ꓑ ꓫꓬꓼ ꓐꓴ ꓔꓯ ꓙꓲꓽ ꓢꓴ ꓡꓳꓸ ꓢꓴ ꓧꓪꓸ ꓕꓯ ꓪꓴ-ꓢ ꓬꓲ ꓠꓲꓹ ꓟ ꓔꓯ ꓢꓷꓸ ꓢꓴ ꓬꓲ ꓠꓲꓹ ꓟ ꓗꓪ ꓓꓵꓽ ꓙꓽ ꓔ ꓟ ꓔꓯ ꓛꓳ ꓢꓴ ꓖꓳ ꓡꓱ ꓫꓵꓽ ꓔꓯ ꓧꓪꓸ ꓟ ꓔꓯ ꓣꓳ ꓕꓱ ꓗꓪ ꓡꓳꓸ ꓟꓳˍ꓿ ꓬꓲ-ꓢꓷ-ꓡꓰ ꓐꓴ ꓗꓳ ꓡꓳ ꓗꓪ ꓪ ꓔꓲ ꓬꓲ ꓪꓴꓸ ꓕꓲ ꓪꓽ ꓣꓱꓽ ꓢꓴ ꓕꓱ ꓟ ꓠꓬ ꓢꓳ-ꓡꓳ ꓥꓳ꓿ ꓬꓲ ꓪꓴꓸ ꓕꓯ ꓪꓴ-ꓢ ꓡꓰ ꓬꓲ ꓔꓯ ꓢꓲ ꓔ ꓟ ꓡꓰ ꓐꓰ ꓪꓴ-ꓢ ꓦ ꓬꓲ ꓐꓰ ꓔꓬ ꓟ ꓡꓰ ꓐꓰ ꓪꓴ-ꓢ ꓔꓯ ꓣꓱꓽ ꓙ ꓟ ꓗꓴꓷꓼ ꓔꓯ ꓣꓱꓽ ꓙ ꓟ ꓛꓴꓽ ꓙꓳ ꓢꓴ ꓔꓯ ꓔꓳꓹ ꓡꓯꓽ ꓧꓪ ꓟ ꓗꓪ ꓮꓽ ꓘꓶꓸ ꓢꓯꓼ ꓕꓵꓼ ꓗꓷꓳ꓿ ꓖꓳ ꓡꓱ ꓥ ꓟꓲ ꓪꓴ-ꓢ ꓡꓰ ꓮ ꓡꓲ ꓐꓯˍ ꓐꓯ ꓕꓯ ꓗꓴꓷꓼ ꓕꓱ ꓟ ꓠꓴ ꓗꓴꓷꓼ ꓠꓬ ꓟꓽ ꓕꓶꓻ ꓡꓰꓳ꓿ ꓠꓴ ꓪꓴ-ꓢ ꓕꓵꓼ ꓪ ꓔꓯ ꓟꓽ ꓒꓵꓽ ꓛꓳ꓿ ꓕꓱ ꓡꓱ ꓐꓯˍ ꓥ꓿ ꓮꓸ ꓫꓵ ꓑꓶꓸ ꓓꓴ ꓕꓱ ꓡꓱ ꓐꓯˍ ꓥ ꓐꓯ ꓕꓯ ꓪꓴ-ꓢ ꓡꓰ ꓢꓳ-ꓡꓳ ꓔꓯ ꓮ ꓡꓲ ꓐꓯ ꓔ ꓐꓯ ꓕꓯ ꓫꓵꓽ ꓠꓬꓲ ꓫꓵꓽ ꓠꓬꓲ ꓥ ꓕꓱ ꓫꓵꓽ ꓠꓬꓲ ꓡꓳꓸ ꓠꓬꓹ ꓕꓱ ꓡꓱ ꓐꓯˍ ꓥ꓿ ꓓꓶꓽ ꓡꓯꓽ ꓧꓳ ꓖꓳ ꓗꓪ ꓙꓰ ꓠꓹ ꓟ ꓪꓴ-ꓢ ꓠꓲꓹ ꓡꓶꓽ ꓧꓪ ꓠꓹ ꓟ ꓪꓴ-ꓢ ꓠꓲꓹ ꓟ ꓗꓪ ꓓꓵꓽ ꓙꓽ ꓔ ꓟ ꓔꓯ ꓢꓷꓸ ꓠꓹ ꓟ ꓫꓵꓽ ꓠꓬꓲ ꓡꓳꓸ ꓠꓬꓹ ꓕꓱ ꓡꓱ ꓐꓯ ꓕꓯ ꓡꓳꓸ ꓖꓶ ꓫꓵꓽ ꓠꓬꓲ ꓗꓪ ꓛꓲ ꓔꓲ ꓡꓳꓸ ꓠꓬꓹ ꓗꓷꓳ꓿ ꓪꓴꓸ ꓡꓯ ꓟꓲ ꓢ-ꓟꓴ-ꓬꓲ ꓟꓽ ꓡ꓿ ꓢ-ꓟꓴ-ꓬꓲ ꓟꓽ ꓡ꓿ ꓬꓲ ꓐꓲ ꓔꓬ ꓟ ꓟꓯꓼ ꓒ ꓐꓴ ꓠꓬ ꓛꓰꓹ ꓙꓰ ꓖꓴ ꓮꓽ ꓔꓯ ꓡꓰ ꓜꓰꓻ ꓡꓳ꓿ ꓖꓳ ꓡꓱ ꓕꓯ ꓬꓲ ꓠꓯ ꓒꓳꓹ ꓠꓬꓲ ꓟꓽ ꓓꓳ ꓣꓳ꓿ ꓢ-ꓟꓴ-ꓬꓰ ꓔꓯ ꓡꓳꓸ ꓠꓬꓲ ꓟꓽ ꓓꓳ ꓣꓳ꓿ ꓖꓳ ꓡꓱ ꓠꓬꓲ ꓪꓴ-ꓢ ꓬꓲ ꓠꓲꓹ ꓡꓶꓽ ꓡꓰ ꓥ꓾ ꓪꓴ-ꓢ ꓠꓲꓹ ꓟ ꓗꓪ ꓓꓵꓽ ꓙꓽ ꓔ ꓟ ꓡꓰ ꓥ꓾ ꓟꓯꓼ ꓘꓶꓽ ꓗꓪ ꓙꓰ ꓠꓬ ꓧꓪꓸ ꓡꓰ ꓓꓻ ꓟꓽ ꓓ꓿ ꓪꓴ-ꓢ ꓬꓲ-ꓢꓷ-ꓡꓰ ꓟꓯꓼ ꓐꓰ ꓔꓬ ꓟꓽ ꓔꓬ ꓐꓯˍ ꓟ ꓢꓷꓸ ꓠꓹ ꓟ ꓛꓴ ꓔꓲ ꓓꓴ ꓔꓲꓸˍ ꓥ ꓣꓳ꓿ ꓮ ꓕꓯ ꓢꓳ-ꓡꓳ ꓠꓬ ꓛꓴ ꓔꓲ ꓢꓴ ꓛꓴ ꓔꓲ ꓠꓹ ꓟ ꓬꓲ ꓟꓬꓱꓽ ꓬꓰ ꓢꓴ ꓟꓽ ꓥ꓿ ꓢ-ꓟꓴ-ꓬꓰ ꓔꓯ ꓡꓳꓸ ꓠꓬꓲ ꓠ ꓗꓹ ꓫꓵꓽ ꓥꓳ꓿ ꓖꓳ ꓡꓯ ꓟꓲ ꓬꓲ ꓡꓰ ꓛꓴ ꓔꓲ ꓓꓳ ꓡꓰ ꓕꓯ ꓢ-ꓟꓴ-ꓬꓰ ꓖꓶ ꓑꓲ ꓡꓳ ꓣꓳ꓿ ꓮ ꓟꓶ ꓔꓯ ꓡꓰ ꓩꓴ ꓠꓬꓹ ꓗꓷ ꓥꓳ ꓐꓯ ꓠꓬ ꓬꓲ ꓗꓴꓷꓼ ꓕꓶꓻ ꓡꓰ ꓫꓵꓽ ꓥꓳ꓿ ꓖꓳ ꓡꓯ ꓟꓲ ꓟꓽ ꓩꓴ ꓠꓬꓹ ꓟ ꓑꓶꓸ ꓓꓴ ꓫꓵꓽ ꓠꓬꓲ ꓗꓪ ꓛꓲ ꓡꓳꓸ ꓠꓬꓹ ꓗꓷ ꓟꓲ ꓬꓲ ꓙꓲ ꓪꓴ-ꓢ ꓡꓰ ꓝꓲ ꓔ ꓟ ꓬꓲ ꓙꓲ ꓗꓪ ꓛꓲ ꓟꓽ ꓡꓳꓸ ꓠꓬꓹ ꓟ ꓑꓶꓸ ꓓꓴ ꓢ-ꓟꓴ-ꓬꓰ ꓡꓰ ꓐꓯ ꓕꓯ ꓠꓴ ꓠꓬ ꓞꓳ ꓙꓲꓽ ꓬꓰ ꓗꓷꓳ꓾ ꓠꓴ ꓗꓴꓷꓼ ꓠꓬ ꓟꓽ ꓕꓶꓻ ꓡꓰꓳ꓿ ꓖꓳ ꓡꓱ ꓠꓬꓲ ꓮ ꓟꓶ ꓪꓴ-ꓢ ꓬꓲ ꓠꓲꓹ ꓟ ꓔꓯ ꓢꓷꓸ ꓢꓴ ꓛꓳ ꓢꓴ ꓕꓲ ꓣꓳ ꓔꓯ ꓪꓴ-ꓢ ꓡꓰ ꓢꓲ ꓚꓰꓸ ꓗꓷꓳ꓿ ꓖꓳ ꓡꓱ ꓐꓯˍ ꓥ꓿ ꓖꓳ ꓕꓲ ꓪꓽ ꓟ ꓠꓬ ꓓ-ꓪꓵ ꓔꓯ ꓐꓯ ꓔꓬ ꓫꓵꓽ ꓥ꓿ ꓢꓳ-ꓡꓳ ꓠꓬ ꓪꓴ-ꓢ ꓠꓲꓹ ꓟ ꓗꓪ ꓓꓵꓽ ꓙꓽ ꓔ ꓟ ꓡꓰ ꓐꓰ ꓟꓽ ꓬꓰ ꓟ ꓠꓬ ꓝꓮꓲ ꓟꓲ ꓕꓲ ꓫꓵꓽ ꓙꓳˍ ꓡꓳ꓿ ꓝꓮꓲ ꓕꓲ ꓫꓵꓽ ꓟ ꓠꓬ ꓫꓵꓽ ꓥ ꓐꓯ ꓕꓯ ꓮ ꓟꓶ ꓡꓶ ꓘꓶꓻ ꓡ ꓞꓳ꓿ ꓮ ꓟꓶ ꓡꓶ ꓘꓶꓻ ꓡ ꓞꓳ ꓕꓱ ꓟ ꓠꓬ ꓬꓲ-ꓢꓷ-ꓡꓰ ꓐꓴ ꓬꓲ-ꓙꓲ ꓟꓵꓽ ꓗꓪ ꓚꓳꓹ ꓓꓳ ꓡ ꓕꓯ ꓢꓲ ꓠꓽ ꓪꓽ ꓚꓲ ꓗꓪ ꓮꓽ ꓡ ꓛꓲ ꓡ ꓕꓯ ꓢꓯꓼ ꓐꓽ ꓢꓴ ꓮꓽ ꓙ ꓖꓴ ꓫꓱꓽ ꓟꓽ ꓘꓴ ꓢꓴ ꓠꓬ ꓗꓸ ꓠꓯꓸ ꓢꓴ ꓗꓪ ꓖꓼ ꓡ ꓔꓬ ꓥ꓿ ꓫꓱꓽ ꓘꓴ ꓢꓴ ꓠꓬ ꓧꓶꓸ ꓕꓯ ꓗꓪ ꓫꓱꓽ ꓙꓰꓳ꓿ ꓗꓸ ꓠꓯꓸ ꓢꓴ ꓗꓪ ꓖꓼ ꓡ ꓔꓬ ꓟ ꓡ ꓞꓳ ꓖꓳ ꓕꓲ ꓜꓴ ꓔꓯ ꓗꓽ ꓢꓲ ꓓꓶꓽ ꓡ ꓥ ꓙꓳ꓿ ꓮ ꓟꓶ ꓡꓶ ꓘꓶꓻ ꓡ ꓞꓳ ꓕꓱ ꓕꓲ ꓧꓳꓽ꓿ ꓖꓳ ꓡꓱ ꓠꓬꓲ ꓪꓴ-ꓢ ꓡꓰ ꓗꓸ ꓠꓯꓸ ꓬꓳ-ꓫꓴ ꓔꓯ ꓝꓲ ꓢꓲ ꓠꓬꓲ ꓮ ꓟꓶ ꓡꓶ ꓘꓶꓻ ꓡ ꓞꓳ ꓐꓰ ꓓꓶꓽ ꓡꓯꓽ ꓘꓳ ꓝꓲ ꓢꓰꓼ ꓡꓯꓽ ꓘꓳ ꓝꓲ ꓢꓲ ꓠꓬꓲ ꓟꓲ ꓠꓯ ꓕꓱ ꓟ ꓗꓪ ꓐꓰ ꓫꓵꓹ ꓩꓴ ꓗꓷ ꓕꓱ ꓡꓱ ꓐꓯ ꓫꓵꓽ ꓥ ꓥ꓿ ꓟꓲ ꓠꓯ ꓗꓪ ꓞꓹ ꓓꓰ ꓞꓹ ꓝꓲ ꓕꓱ ꓡꓱ ꓐꓯ ꓫꓵꓽ꓿ ꓮ ꓕꓯ ꓗꓸ ꓠꓯꓸ ꓢꓳ-ꓡꓳ ꓔꓯ ꓟꓲ ꓪꓴ-ꓢ ꓡꓰ ꓐꓯ ꓕꓯ ꓮ ꓟꓶ ꓡꓶ ꓘꓶꓻ ꓡ ꓞꓳ ꓔꓯ ꓙꓰ ꓓꓶꓽ꓿ ꓮꓸ ꓫꓵˍ ꓟꓲ ꓕꓽ ꓝꓲ ꓔ ꓬꓲ ꓞꓳ ꓞꓰꓻ ꓡꓰ ꓝꓲ ꓐꓯ ꓫꓵꓽ ꓥ꓿ ꓮꓽ ꓙꓵ ꓟꓶꓽ ꓡꓰ ꓝꓲ ꓞꓳ ꓑ ꓙꓽ ꓙꓽ ꓟꓶ ꓙꓽ ꓙꓱꓽ ꓙꓽ ꓮ ꓡꓲ ꓫꓵꓽˍ ꓟꓲ ꓮꓽ ꓙꓵ ꓒꓬꓹ ꓫꓬꓼ ꓡꓰ ꓝꓲ ꓕꓱ ꓡꓱ ꓐꓯ ꓢꓲ ꓝꓲ ꓩꓴ ꓗꓷ ꓕꓯ ꓙꓰ ꓧꓶ ꓙꓰ ꓗꓷꓳ꓿ ꓙꓰ ꓗꓷ ꓢꓲ ꓠꓬꓲ ꓓꓶꓽ ꓧꓶ ꓓꓶꓽ ꓗꓷꓳ꓿ ꓧꓪꓸˍ ꓟꓲ ꓧꓪꓸ ꓡꓰꓳ꓿ ꓖꓳ ꓡꓱ ꓥ ꓟꓲ ꓙꓱꓽ ꓤ ꓛꓴ ꓔꓲ ꓙꓰˍ ꓟ ꓮꓽ ꓘꓶꓸ ꓙꓰˍ ꓟ ꓙꓱꓽ ꓤ ꓕꓱ ꓟ ꓠꓬ ꓝꓲ ꓗꓷ ꓔ ꓙꓳ ꓟꓽ ꓢꓰꓼ ꓗꓷ ꓙꓳ ꓥ꓿ ꓖꓳ ꓟ ꓖꓼ ꓔꓯꓹ ꓡ꓿ ꓪ ꓔꓲ ꓒ ꓔꓯˍ ꓟꓲ ꓞꓳꓹ ꓔꓯꓹ ꓡ꓿ ꓖꓳ ꓡꓱ ꓬꓰ ꓗꓷ ꓕꓯ ꓪꓴ-ꓢ ꓡꓰ ꓢ-ꓟꓴ-ꓬꓲ ꓔꓯ ꓫꓸ ꓕꓱ ꓡꓳ ꓥ꓿ ꓢꓳ-ꓡꓳ ꓔꓯ ꓥꓪ ꓪ ꓔꓲ ꓗꓷ ꓗꓷ ꓟ ꓠꓬ ꓙꓽ ꓖꓴ ꓡꓰꓳ ꓓꓴ꓿ ꓮꓸ ꓫꓵ ꓑꓶꓸ ꓓꓴ ꓐꓯ ꓕꓯ ꓪꓴ-ꓢ ꓡꓰ ꓝꓲˍ ꓟ ꓠꓬ ꓙꓲ ꓠꓬ ꓙꓰ ꓗꓷꓳ꓾ ꓬꓰ ꓠꓬ ꓬꓰ ꓗꓷꓳ꓿ ꓖꓳ ꓡꓱ ꓟꓲ ꓟꓽ ꓬꓰ ꓐꓲ ꓡꓰ꓿ ꓮ ꓡꓲ ꓐꓯ ꓠꓬ ꓖꓳ ꓡꓱ ꓟꓽ ꓬꓰ꓾ ꓪꓴ-ꓢ ꓠꓲꓹ ꓟ ꓗꓪ ꓓꓵꓽ ꓙꓽ ꓔ ꓟ ꓡꓰ ꓐꓰ ꓟꓽ ꓬꓰ ꓒꓬꓱꓼ ꓡ꓿ ꓖꓳ ꓡꓱ ꓠꓬꓲ ꓬꓲ ꓔꓯ ꓪ ꓔꓲ ꓬꓲ-ꓢꓷ-ꓡꓰ ꓪ ꓔꓲ ꓣꓱꓽˍ ꓟ ꓗꓪ ꓐꓰ ꓣꓴ ꓬꓯꓼ ꓗꓷꓳ ꓓꓴ꓿ ꓠꓬꓲꓸ ꓠꓬꓲ ꓣꓳ ꓐꓴ ꓔꓯˍ ꓟꓲ ꓪꓴ-ꓢ ꓡꓰ ꓙꓲ-ꓢꓴ ꓠꓯꓸꓼ ꓗꓪ ꓙꓲ-ꓢꓴ ꓐꓯ ꓘꓶꓽ ꓔꓯ ꓠ ꓡꓳꓹ ꓒꓵꓽ ꓛꓳ ꓢꓲ ꓠꓬꓲ ꓪꓴ-ꓢ ꓐꓯ ꓘꓶꓽ ꓗꓪ ꓙꓳˍ ꓟ ꓡꓰ ꓐꓰ ꓛꓳ ꓫꓱꓽ ꓠꓹ ꓟ꓾ ꓪꓴ-ꓢ ꓔꓯ ꓣꓱꓽ ꓙ ꓠꓹ ꓟ꓾ ꓬꓲ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓠꓹ ꓟ꓾ ꓣꓳ ꓓꓵꓽ ꓙꓽ ꓟ ꓔꓯ ꓟꓽ ꓛꓳ꓾ ꓪꓴ-ꓢ ꓓꓵꓽ ꓙꓽ ꓟ ꓔꓯ ꓛꓳ꓾ ꓙꓲ-ꓢꓴ ꓓꓵꓽ ꓙꓽ ꓟ ꓔꓯ ꓛꓳ ꓢꓲ ꓠꓬꓲ ꓬꓲ ꓔꓯ ꓣꓱꓽ ꓙ ꓠꓹ ꓟ ꓣꓳ ꓔꓯ ꓘꓴꓻ ꓔꓳ ꓫꓵꓽ ꓥ꓾ ꓢꓴ ꓚꓰꓸ ꓔꓳ ꓫꓵꓽ ꓥ꓿ ꓖꓳ ꓡꓱ ꓟꓲ ꓢꓳ-ꓡꓳ ꓡꓰ ꓐꓰ ꓗꓹ ꓐꓷˍ ꓠꓬ ꓕꓲ ꓐꓶꓽ ꓟ ꓠꓬ ꓛꓳ꓾ ꓕꓲ ꓐꓶꓽ ꓟ ꓠꓬ ꓟꓽ ꓛꓳ꓿ ꓟꓽ ꓛꓳ ꓟ ꓖꓶ ꓟꓽ ꓥ꓾ ꓛꓳ ꓠꓬ ꓛꓳ ꓔꓯ ꓥꓳ꓿ ꓖꓳ ꓡꓱ ꓟꓲ ꓮꓽ ꓙꓵ ꓡꓱꓸꓼ ꓟꓽ ꓛꓳ꓿ ꓖꓳ ꓡꓱ ꓗꓷ ꓡꓰ ꓐꓷˍ ꓠꓬ ꓪꓴ-ꓢ ꓟꓽ ꓠꓲꓹ ꓒꓴ ꓙꓳ꓾ ꓪꓴ-ꓢ ꓬꓲ ꓠꓲꓹ ꓡꓶꓽ ꓖꓶ ꓟꓽ ꓥ꓿ ꓮ ꓡꓲꓳ ꓐꓯ ꓠꓬ ꓪꓴ-ꓢ ꓗꓸ ꓠꓯꓸ ꓖꓼ ꓢꓴ꓾ ꓙꓲ-ꓢꓴ ꓗꓸ ꓠꓯꓸ ꓖꓼ ꓢꓴ ꓠꓬ ꓪꓴ-ꓢ ꓡꓰ ꓐꓯ ꓔ ꓟ꓾ ꓪꓴ-ꓢ ꓠꓲꓹ ꓟ ꓗꓪ ꓙꓳˍ ꓟ꓾ ꓬꓲ ꓕꓵꓼ ꓪꓽ ꓗꓪ ꓙꓳˍ ꓟ ꓡꓰ ꓐꓰ ꓛꓳ ꓠ ꓗꓹ ꓥ ꓙꓳ꓿ ꓖꓳ ꓡꓱ ꓠꓬꓲ ꓪꓴ-ꓢ ꓠꓬ ꓬꓲ ꓠꓲꓹ ꓟ ꓔꓯ ꓢꓷꓸ ꓢꓴ꓾ ꓬꓲ ꓠꓲꓹ ꓟ ꓗꓪ ꓓꓵꓽ ꓙꓽ ꓔ ꓟ ꓡꓰ ꓐꓰ ꓠ ꓡꓳꓹ ꓒꓵꓽ ꓛꓳ ꓢꓴ ꓕꓲ ꓣꓳ ꓔꓯ ꓢꓲ ꓚꓰꓸ ꓗꓷꓳ ꓕꓱ ꓡꓱ ꓐꓯˍ ꓥ꓿ ꓖꓳ ꓡꓱ ꓕꓯ ꓪꓴ-ꓢ ꓬꓲ ꓦ ꓥ ꓟꓲ ꓢꓳ-ꓡꓳ ꓗꓪ ꓐꓰ ꓓꓳ ꓙꓰꓳ꓿ ꓮ ꓕꓯ ꓪꓴ-ꓢ ꓬꓲ ꓦ ꓕꓱ ꓟ ꓠꓬ ꓪꓴ-ꓢ ꓡꓰ ꓢꓲ ꓚꓰꓸ ꓔ ꓟ꓾ ꓪꓴ-ꓢ ꓠꓲꓹ ꓟ ꓔꓯ ꓢꓷꓸ ꓢꓴ꓾ ꓪꓴ-ꓢ ꓠꓲꓹ ꓟ ꓗꓪ ꓙꓳˍ ꓟ ꓡꓰ ꓐꓰ ꓛꓳ ꓢꓴ ꓖꓳ ꓕꓲ ꓪꓽ ꓔꓯ ꓠꓽ ꓡꓰꓳ ꓓꓴ ꓥ꓿ ꓖꓳ ꓕꓲ ꓪꓽ ꓕꓯꓽ ꓢꓲ ꓗꓪ ꓬꓯꓼ ꓡꓳ ꓓꓴ꓿ ꓮ ꓕꓯ ꓢ-ꓟꓴ-ꓬꓲ ꓔꓯ ꓬꓲ-ꓫꓲ ꓬꓲ ꓤ ꓐꓴ ꓗꓪ ꓐꓰ ꓪꓴ-ꓢ ꓑ ꓫꓬꓼ ꓔꓯ ꓧꓳꓽ ꓢꓴ ꓕꓲ ꓣꓳ ꓢꓲ ꓟꓲ ꓞꓶ ꓟꓲ ꓖꓶ ꓕꓱ ꓡꓱ ꓐꓯ ꓢꓲ ꓬꓲ ꓔꓯ ꓝꓲ ꓩꓴ ꓗꓷ ꓕꓯ ꓬꓲ-ꓫꓲ ꓬꓲ ꓤ ꓐꓴ ꓫꓵꓽ ꓣꓳ ꓢ-ꓟꓴ-ꓬꓲ ꓟꓲꓽ ꓙꓬ ꓗꓪ ꓡ ꓕꓯ ꓕꓲ ꓪꓽ ꓕꓲ ꓪꓴ ꓗꓳ ꓓꓱ ꓕꓲ ꓪꓴ ꓫꓵꓽ ꓢꓯꓼ ꓙꓳ ꓙꓳˍ ꓡꓰ ꓪꓽ ꓠꓬꓲꓸ ꓠꓬꓲˍ ꓡꓰ ꓗꓹ ꓫꓵꓽ ꓕꓲ ꓪꓽ ꓗꓸ ꓠꓯꓸ ꓕꓲ ꓪꓽ ꓔꓱ ꓫꓵꓽ ꓗꓳꓸ ꓡ ꓠꓴ꓿ ꓮ ꓕꓯ ꓢ-ꓟꓴ-ꓬꓲ ꓓꓵꓽ ꓙꓽ ꓟ ꓠꓬ ꓕꓲ ꓕꓲ ꓪꓽ ꓟ ꓥꓳ꓿ ꓕꓱ ꓟ ꓔꓯ ꓟꓲ ꓞꓲ ꓟꓲ ꓠ ꓗꓹ ꓓꓵꓽ ꓙˍ ꓟꓲ ꓪꓴ-ꓢ ꓐꓯ ꓠꓬꓲ ꓟꓽ ꓥ ꓓꓳ꓿ ꓫꓵꓽ ꓪ ꓗꓪ ꓛꓲ ꓕꓲ ꓪꓽ ꓗꓸ ꓠꓯꓸ ꓕꓲ ꓪꓽ ꓔꓱ ꓡꓱ ꓫꓵꓽ ꓗꓳꓸ ꓙꓰ ꓖꓴ ꓶ ꓟꓽ ꓥ ꓜꓳꓽ꓿ ꓮ ꓔꓯ ꓢ-ꓟꓴ-ꓬꓲ-ꓡꓲ ꓮ ꓡꓲ ꓐꓯ ꓬꓲ ꓫꓵ ꓔꓯ ꓠꓴ ꓤ ꓕꓱ ꓟꓬ ꓣꓳ ꓡꓰ ꓥ ꓡ ꓕꓱ ꓡꓱ ꓐꓯˍ ꓥ꓿ ꓓꓽ ꓬꓲ ꓫꓵ ꓡꓰ ꓐꓯˍ ꓟ ꓠꓬꓲ ꓝꓮꓲ ꓕꓲ ꓣꓳ ꓔꓬ ꓢꓰꓽ ꓡꓳ ꓤ ꓓꓰ ꓕꓲ ꓪꓽ ꓔꓬ ꓢꓰꓽ ꓡꓳ꓿ ꓕꓱ ꓕꓲ ꓪꓽ ꓠꓬ ꓣꓳ ꓡꓳꓸ ꓒ ꓬꓰ ꓔꓬ ꓥ꓿ ꓕꓱ ꓡꓱ ꓐꓯˍ ꓥ꓿ ꓖꓳ ꓕꓯ ꓖꓳ ꓡꓱ ꓥ ꓠꓬ ꓣꓳ ꓟꓲꓽ ꓐꓬꓱꓽ ꓘꓶꓽ ꓕꓱ ꓟ ꓬꓰ ꓟꓽ ꓙꓲ꓾ ꓬꓲ ꓟꓽ ꓡ ꓠꓬ ꓬꓰ ꓟꓽ ꓙꓲ ꓮꓸ ꓟꓲ ꓘꓴꓸ ꓔꓯꓹ ꓡ ꓕꓱ ꓐꓯ ꓠꓬꓲ ꓬꓲ ꓔꓯ ꓙꓰ ꓢꓲ ꓘꓴꓸ ꓔꓯꓹ ꓡ ꓕꓯ ꓓ-ꓪꓵ ꓑꓲ ꓡꓳ꓿ ꓕꓱ ꓟ ꓔꓯ ꓟꓲ ꓞꓲ ꓟꓲ ꓖꓶ ꓕꓱ ꓡꓱ ꓐꓯ ꓫꓵꓽ ꓥ ꓥ꓿ ꓪꓴ-ꓢ ꓠꓬ ꓬꓲ ꓒꓬꓱꓽ ꓔꓯ ꓟꓽ ꓔꓱꓹ ꓠꓬꓲ ꓓꓴ ꓥ꓿ ꓠꓲꓹ ꓟ ꓔꓯ ꓔꓱꓹ ꓠꓬꓲ ꓥ꓿ ꓠꓲꓹ ꓟ ꓕꓱ ꓟ ꓪꓴ-ꓢ ꓠꓲꓹ ꓟ ꓐꓰ ꓧꓳꓹ ꓡꓰ ꓓ ꓟꓽ ꓓ꓿ ꓬꓲ ꓠꓲꓹ ꓟ ꓕꓱ ꓟ ꓪꓴ-ꓢ ꓐꓯ ꓘꓶ ꓠꓯꓸꓼ ꓗꓪ ꓠ ꓡꓳꓸ ꓒꓵꓽ ꓛꓳ ꓗꓴꓸ ꓟꓽ ꓗꓴꓸ꓿ ꓪꓴ-ꓢ ꓐꓯ ꓟ ꓡꓰ ꓐꓰ ꓢꓯꓼ ꓕꓵꓼ ꓐ ꓡ ꓟꓽ ꓐ ꓡ ꓕꓱ ꓡꓱ ꓐꓯˍ ꓟ ꓔꓯ ꓡꓳꓸ ꓠꓬꓲ ꓔꓬ ꓥ ꓕꓱ ꓡꓱ ꓐꓯ ꓫꓵꓽ ꓥ꓿ ꓖꓳ ꓡꓱ ꓠꓬꓲ ꓕꓲ ꓢ-ꓟꓴ-ꓬꓲ ꓞꓲ ꓛꓳꓼ ꓕꓱ ꓫꓵꓽ ꓝꓲ ꓗꓪ ꓕꓱ ꓡꓱ ꓐꓯ ꓔ ꓥ꓿ ꓖꓳ ꓡꓱ ꓥ ꓟꓲ ꓬꓲ ꓧꓳꓽ ꓧꓪꓽ ꓡꓰ ꓢ-ꓟꓴ-ꓬꓲ ꓔꓯ ꓠꓴ ꓠꓬ ꓬꓲ ꓒꓬꓱꓽ ꓤꓶˍ ꓟ ꓐꓰ ꓬꓲ ꓗꓴ ꓓꓵꓽ ꓪꓴꓽˍ ꓟ ꓔꓯ ꓕꓽ ꓡꓳꓸ꓿ ꓮ ꓡꓲꓳ ꓐꓯ ꓠꓬ ꓥꓪ ꓡꓰ ꓬꓲ ꓔꓯ ꓟꓽ ꓢꓲ ꓔ꓿ ꓬꓲ ꓧꓳꓽ ꓧꓪꓽ ꓡꓳꓸ ꓟꓳˍ ꓟ ꓠꓬ ꓡꓽ ꓞꓳ ꓡꓳꓸ ꓟꓳˍ ꓟ ꓡꓰ ꓐꓰ ꓟꓽ ꓥ꓿ ꓮ ꓡꓲꓳ ꓐꓯ ꓠꓬ ꓡꓽ ꓞꓳ ꓠꓽ ꓕꓯꓽ ꓢꓲ ꓟ ꓒꓬꓱꓽ ꓔꓯ ꓡꓳꓸˍ ꓡꓳ꓿ ꓖꓳ ꓡꓱ ꓥ ꓟꓲ ꓬꓲ ꓧꓳꓽ ꓧꓪꓽ ꓠꓽ ꓡꓽ ꓞꓳ ꓠꓲꓹ ꓟ ꓔꓯ ꓡꓳꓸˍ ꓡꓳ꓿ ꓔꓯ ꓪꓴ-ꓢ ꓐꓰ ꓧꓳꓹ ꓡꓰ ꓓꓻ ꓟ ꓪꓴ-ꓢ ꓡꓰ ꓟꓲꓽ ꓐꓬꓱꓽ ꓘꓶꓽ ꓡꓯꓼ ꓙꓱ ꓐ ꓡ ꓟ ꓡ ꓞꓳ ꓠꓬ ꓠꓲꓹ ꓟ ꓕꓱ ꓟ ꓪꓴ-ꓢ ꓔꓯ ꓧꓳꓹ ꓡꓰ ꓓꓻ ꓟ ꓠꓲꓹ ꓟ ꓥ ꓓꓴ꓿ ꓪꓴ-ꓢ ꓠꓲꓹ ꓡꓶꓽ ꓔꓯ ꓛꓳ ꓗꓴˍ ꓟ ꓠꓲꓹ ꓟ꓾ ꓪꓴ-ꓢ ꓐꓯ ꓘꓶꓽ ꓔꓯ ꓠ ꓡꓳ ꓗꓴˍ ꓟ ꓠꓲꓹ ꓟ꓾ ꓪꓴ-ꓢ ꓡꓰ ꓝꓲˍ ꓟ ꓟꓲꓽ ꓐꓬꓱꓽ ꓘꓶꓽ ꓔꓯ ꓡꓳꓹ ꓬꓰ ꓗꓪ ꓛꓲ ꓬꓰ ꓐ ꓡ ꓟ ꓠꓲꓹ ꓟ ꓕꓱ ꓟ ꓔꓯ ꓪꓴ-ꓢ ꓧꓪ ꓥ ꓓꓴ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓢꓲ ꓒꓽ ꓬꓰ-ꓢꓴ ꓙꓲ-ꓢꓴ ꓗꓪ ꓐꓰ ꓪꓴ-ꓢ ꓬꓲ ꓤ ꓬꓲ ꓠꓱ ꓒꓬꓱꓼ ꓡ ꓠꓬ ꓪꓴ-ꓢ ꓬꓲ ꓐꓯ ꓘꓶꓽ ꓗꓪ ꓙꓳˍ ꓟ ꓕꓱ ꓟ ꓔꓯ ꓣꓳ ꓕꓲ ꓠꓲꓹ ꓟ ꓡꓱꓸꓼ ꓠ ꓡꓳꓹ ꓠ ꓗꓹ꓿ ꓣꓳ ꓠꓲꓹ ꓟˍ ꓟꓲ ꓪꓴ-ꓢ ꓔꓯ ꓢꓷꓸˍ ꓟ ꓡꓰ ꓟꓽ ꓞꓲ ꓬꓲ ꓡꓲ ꓐꓯ ꓔ ꓟ ꓐꓯ ꓘꓶꓽ ꓔꓯˍ ꓟꓲ ꓢꓷꓸ ꓢꓲ ꓠꓬꓲ ꓛꓳ ꓠ ꓗꓹ ꓥ꓿ ꓧꓶꓸ ꓙꓰ ꓝꓲ ꓟꓽ ꓓ ꓡꓯꓽ ꓘꓳ ꓡꓯꓼ ꓶꓸ ꓧꓶꓸ ꓟꓽ ꓓ ꓔꓱꓹ ꓔꓱꓹ ꓮ ꓡꓲ ꓐꓯ ꓔ ꓠꓬꓲ ꓖꓳ ꓡꓱ ꓠ ꓡꓳꓹ ꓒꓵꓽ ꓛꓳ ꓠ ꓗꓹ ꓥ꓿ ꓢꓳ-ꓡꓳ ꓠꓬ ꓒꓵꓽ ꓠꓽ ꓒꓵꓽ ꓛꓳ ꓗꓷ ꓥ ꓟꓲ ꓬꓲ ꓚꓲ ꓛꓬ ꓠꓲꓹ ꓡꓶꓽˍ ꓟꓲ ꓕꓲ ꓐꓶꓽ ꓕꓱ ꓡꓱ ꓬꓰ ꓗꓷ ꓟ ꓑꓶꓸ ꓓꓴ ꓬꓲ ꓓꓵꓽ ꓙˍ ꓟ ꓔꓯˍ ꓟꓲ ꓛꓳ ꓗꓷ ꓟ ꓑꓶꓸ ꓓꓴ ꓪꓴ-ꓢ ꓟꓽ ꓠꓲꓹ ꓒꓴ꓿ ꓓ-ꓪꓵ ꓠꓬ ꓖꓳ ꓡꓱ ꓟꓽ ꓗꓹ ꓜꓳꓽ ꓥ꓿ ꓓ-ꓪꓵ ꓠꓬ ꓪꓴ-ꓢ ꓠꓲꓹ ꓟ ꓐꓰ ꓧꓳꓹ ꓡꓰ ꓓꓻ ꓟ ꓠꓲꓹ ꓟ ꓙꓳ ꓢꓴ ꓕꓲ ꓕꓲ ꓪꓽ ꓥ꓿ ꓖꓳ ꓡꓱ ꓠꓬꓲ ꓪꓴ-ꓢ ꓠꓬ ꓬꓲ ꓟꓬꓱꓽ ꓬꓰ ꓢꓴ ꓢꓲ ꓔꓯ ꓬꓲ ꓟꓬꓱꓽ ꓐꓬꓱꓼ ꓘꓶꓽ ꓗꓪ ꓢꓯꓼ ꓕꓵꓼ ꓢꓴ ꓢꓲ ꓔꓯ ꓠꓲꓹ ꓟ ꓕꓱ ꓟ ꓔꓯ ꓡꓳꓸ ꓠꓬꓲ ꓔꓬ ꓥ ꓓꓴ ꓥ꓿ ꓖꓳ ꓡꓱ ꓠꓬꓲ ꓪꓴ-ꓢ ꓠꓲꓹ ꓡꓶꓽ ꓬꓰ ꓐꓲ ꓡꓰ ꓝꓲˍ ꓟ ꓕꓱ ꓟ ꓠꓬ ꓗꓳ ꓓꓱꓽ ꓬꓲ ꓓꓽ ꓟ ꓗꓽ ꓟ ꓗꓪ ꓐꓰˍ ꓟꓲ ꓟꓽ ꓥ꓾ ꓢꓯꓼ ꓙꓳˍ ꓟ ꓗꓪ ꓐꓰˍ ꓟꓲ ꓟꓽ ꓥ꓾ ꓒꓬꓱꓽ ꓐꓲˍ ꓟ ꓗꓪ ꓐꓰˍ ꓟꓲ ꓟꓽ ꓥ꓿ ꓪꓴ-ꓢ ꓠꓲꓹ ꓡꓶꓽ ꓬꓰ ꓐꓲ ꓡꓰ ꓝꓲˍ ꓟ ꓠꓬ ꓠꓲꓹ ꓟ ꓕꓱ ꓕꓲ ꓟ ꓟꓽ ꓥ꓿ ꓪꓴ-ꓢ ꓐꓰ ꓧꓳꓹ ꓡꓰ ꓓꓻˍ ꓟ ꓠꓲꓹ ꓟ ꓕꓲ ꓟ ꓥ꓿ ꓢꓳ-ꓡꓳ ꓕꓱ ꓕꓲ ꓪꓽ ꓠꓬ ꓟꓬ ꓔꓳꓹˍ ꓟ ꓠꓲꓹ ꓟ ꓙꓳˍ꓿ ꓓ-ꓪꓵ ꓔꓯ ꓟꓽ ꓫꓱ꓿ ꓤ ꓟꓶ ꓤ ꓐꓴ ꓡꓰ ꓟꓴꓽ ꓖꓪ ꓡꓰ ꓖꓪ ꓥ ꓐꓯˍ ꓕꓯ ꓓ-ꓪꓵ ꓡꓰ ꓬꓲ ꓟꓶꓽ ꓣꓳ ꓢꓰꓼ ꓗꓷꓳ꓾ ꓢꓳ-ꓡꓳ ꓡꓰ ꓬꓲ ꓔꓴ ꓣꓳ ꓢꓰꓼ ꓗꓷꓳ꓿ ꓕꓱ ꓡꓱ ꓐꓯ ꓢꓲ ꓟꓴꓽ ꓖꓪ ꓖꓪ ꓔꓬ ꓥ꓿ ꓟꓴꓽ ꓖꓪ ꓕꓱ ꓡꓱ ꓖꓪ ꓕꓯ ꓓ-ꓪꓵ ꓠꓬ ꓚꓲ ꓐꓴ ꓚꓰꓹ ꓒ ꓟꓴꓽ ꓖꓪ ꓖꓪ ꓒ ꓟꓴꓽ ꓖꓪ ꓐꓳ ꓒ ꓖꓳ ꓡꓱ ꓥ ꓟ ꓑꓶꓸ ꓓꓴ ꓟꓴꓽ ꓖꓪ ꓥꓳꓽ ꓕꓱ ꓟ ꓔꓯ ꓬꓲ ꓢꓷꓸˍ꓿ ꓪꓴꓸ ꓡꓰ ꓟꓲ ꓢꓳ-ꓡꓳ ꓠꓬ ꓟꓴꓽ ꓖꓪ ꓖꓪ ꓒ ꓖꓶ ꓟꓽ ꓥ꓾ ꓚꓲ ꓐꓴ ꓚꓰꓹ ꓒ ꓖꓶ ꓟꓽ ꓥ꓾ ꓟꓴꓽ ꓖꓪ ꓐꓳ ꓒ ꓖꓶ ꓟꓽ ꓥ ꓕꓯ ꓟꓴꓽ ꓖꓪ ꓥꓳꓽ ꓔꓯ ꓟꓽ ꓢꓷꓸ꓿ ꓟꓽ ꓢꓷꓸ ꓠꓬꓲ ꓥꓪ ꓔꓯ ꓠꓬ ꓕꓲ ꓔꓴˍ ꓡꓰ ꓟꓲ ꓓꓳꓽ ꓖꓶ꓿ ꓓ-ꓪꓵ ꓔꓯ ꓠꓬ ꓕꓲ ꓟꓶꓽ ꓟꓲ ꓓꓳꓽ ꓖꓶ ꓕꓱ ꓡꓱ ꓐꓯ ꓫꓵꓽ ꓥ꓿ ꓬꓲ ꓠꓸ ꓑꓳ ꓗꓪ ꓕꓱ ꓡꓱ ꓑ ꓙꓽ ꓡꓰ ꓕꓲ ꓠꓬꓲ ꓗꓪ ꓐꓰ ꓓ-ꓪꓵ ꓔꓯ ꓬꓲ ꓠꓲꓹ ꓜꓳ꓿ ꓖꓳ ꓡꓱ ꓫꓬ ꓬꓲ ꓠꓲꓹ ꓟ ꓗꓪ ꓡꓰ ꓘꓶꓻ ꓡꓶꓽ꓿ ꓓ-ꓪꓵ ꓔꓯ ꓡꓰ ꓟꓬ ꓔꓳꓹ꓿ ꓓ-ꓪꓵ ꓠꓬ ꓬꓲ ꓔꓯ ꓛꓬ ꓡꓰ ꓟ ꓫꓬꓼ ꓟꓲ ꓟꓽ ꓬꓰ ꓥ ꓟꓲ ꓓ-ꓪꓵ ꓔꓯ ꓢꓰꓼ ꓠꓹ ꓟ ꓡꓰ ꓖꓼ ꓧꓪ꓿ ꓮ ꓕꓯ ꓢꓳ-ꓡꓳ ꓠꓯꓸꓼ ꓗꓪ ꓔꓬ ꓟ ꓪꓴ-ꓢ ꓦ ꓟꓲ ꓓꓳ ꓙꓰ ꓕꓯ ꓬꓲ ꓠꓯꓸꓼ ꓗꓪ ꓠꓬ ꓥꓶˍ ꓟ ꓦ ꓓꓵꓽ ꓡ ꓟ ꓑꓶꓸ ꓓꓴ ꓓꓵꓽ ꓙꓽ ꓫꓸ꓾ ꓠꓲꓹ ꓟ ꓫꓸ ꓓꓵꓽ ꓙꓽ ꓪꓴꓽ ꓧꓶ꓿ ꓪꓴ-ꓢ ꓚꓱꓹ ꓗꓪ ꓔꓱꓹ ꓔꓱꓹ ꓓꓵꓽ ꓙꓽ ꓟꓽ ꓗꓴꓸ꓾ ꓪꓴ-ꓢ ꓠꓲꓹ ꓒꓴˍ ꓟ ꓔꓯ ꓓꓵꓽ ꓙꓽ ꓟꓽ ꓗꓴꓸ꓾ ꓪꓴ-ꓢ ꓠꓲꓹ ꓡꓶꓽ ꓔꓯ ꓧꓪ ꓟꓽ ꓗꓴꓸ꓾ ꓪꓴ-ꓢ ꓡꓰ ꓢꓴ ꓚꓰꓸ ꓔ ꓢꓴ ꓔꓯ ꓢꓰꓼ ꓠꓲꓹ ꓫꓵ꓿ ꓬꓲ ꓠꓲꓹ ꓟ ꓖꓳ ꓡꓱ ꓫꓵꓽ ꓙꓳ ꓡꓰ ꓕꓯ ꓓ-ꓪꓵ ꓡꓰ ꓚꓲ ꓐꓴ ꓛꓰꓹ ꓶ ꓠꓬ ꓠꓲꓽ ꓖꓳ ꓟ ꓛꓰꓹ ꓙꓰˍ ꓓꓴ꓿ ꓖꓳ ꓡꓱ ꓟꓲ ꓚꓲ ꓐꓴ ꓛꓰꓹ ꓒ ꓖꓳ ꓟ ꓔꓯˍ ꓟꓲ ꓐꓽ ꓥꓶ ꓕꓱ ꓟ ꓡꓰ ꓬꓲ ꓔꓯ ꓢꓰꓼ ꓠꓹ ꓟ ꓙꓲꓽˍ ꓥ ꓙꓳ ꓥ꓿ ꓖꓳ ꓡꓱ ꓟꓲ ꓓ-ꓪꓵ ꓔꓯ ꓙꓲꓽ ꓟꓽ ꓟꓶ꓿ ꓖꓳ ꓡꓱ ꓠꓬꓲ ꓓ-ꓪꓵ ꓐꓰ ꓢꓳ-ꓡꓳ ꓠꓬ ꓟꓽ ꓫꓱꓸ ꓡꓯꓽ ꓘꓳ꓿ ꓠꓬꓲꓸ ꓠꓬꓲ ꓣꓳꓽ ꓠꓬ ꓓ-ꓪꓵ ꓔꓯ ꓫꓱꓸ ꓡ꓾ ꓢꓳ-ꓡꓳ ꓔꓯ ꓫꓱꓸ ꓡ꓿ ꓪꓴ-ꓢ ꓠꓲꓹ ꓒꓴˍ ꓟ ꓠꓬ ꓢꓳ-ꓡꓳ ꓠꓲꓹ ꓟ ꓡꓰ ꓐꓰ ꓗꓹ ꓟ ꓔꓯ ꓟꓽ ꓥ꓿ ꓓ-ꓪꓵ ꓡꓰ ꓐꓰ ꓗꓹ ꓟ ꓠꓲꓹ ꓟ ꓙꓳ ꓢꓴ ꓔꓯ ꓪꓴ-ꓢ ꓠꓲꓹ ꓒꓴˍ ꓡꓳ꓿ ꓓ-ꓪꓵ ꓠꓲꓹ ꓟ ꓕꓱ ꓟ ꓠꓬ ꓪꓴ-ꓢ ꓠꓯꓸꓼ ꓗꓪ ꓙꓳˍ ꓟ ꓠꓲꓹ ꓟ꓾ ꓪꓴ-ꓢ ꓡꓰ ꓝꓲ ꓔ ꓟ ꓟꓬꓱꓽ ꓐꓬꓱꓼ ꓘꓶꓽ ꓬꓲ ꓔꓯ ꓡꓯꓼ ꓙꓱ ꓔ ꓟ ꓟꓬꓱꓽ ꓐꓬꓱꓼ ꓘꓶꓽ ꓕꓱ ꓟ ꓔꓯ ꓬꓰ ꓐꓰ ꓡꓰ ꓝꓲˍ ꓟ ꓕꓲ ꓠꓲꓹ ꓟ ꓡꓱꓸꓼ ꓠ ꓡꓳꓹ ꓒꓵꓽ ꓛꓳˍ ꓟ ꓠꓲꓹ ꓟ ꓬꓲ ꓠꓯꓸꓼ ꓗꓪ ꓕꓱ ꓡꓱ ꓙꓳˍ꓿ ꓖꓳ ꓡꓱ ꓠꓬꓲ ꓕꓱ ꓟ ꓔꓯ ꓣꓳ ꓧꓪꓸ ꓛꓲ ꓠ ꓗꓹ ꓥ꓿ ꓖꓳ ꓡꓱ ꓠꓬꓲ ꓓ-ꓪꓵ ꓠꓬ ꓮ ꓣꓳ ꓡꓳꓸ ꓢꓴ ꓥ ꓡꓳ ꓐꓯ ꓥ ꓟꓲ ꓮ ꓣꓳ ꓡꓳꓸ ꓢꓴ ꓕꓲ ꓕꓲ ꓪꓽ ꓔꓯ ꓪꓴ-ꓢ ꓡꓰ ꓬꓲ ꓑ ꓫꓬꓼ ꓔꓯ ꓡꓳꓸ ꓢꓴ ꓟꓲ ꓞꓲ ꓟꓲ ꓖꓶˍ ꓟ ꓕꓱ ꓟ ꓠꓬ ꓬꓲ ꓠꓲꓹ ꓟ ꓕꓱ ꓟ ꓠꓬ ꓪꓴ-ꓢ ꓐꓰ ꓧꓳꓹ ꓡꓰ ꓓ꓿ ꓬꓲ ꓠꓲꓹ ꓟ ꓕꓱ ꓟ ꓠꓬ ꓪꓴ-ꓢ ꓐꓯ ꓘꓶꓽ ꓗꓪ ꓙꓳˍ ꓟ ꓡꓰ ꓐꓰ ꓠ ꓡꓳꓹ ꓒꓵꓽ ꓛꓳ꓿ ꓬꓲ ꓓꓵꓽ ꓙꓽˍ ꓟ ꓐꓰ ꓪꓴ-ꓢ ꓓꓵꓽ ꓙꓽˍ ꓟ ꓟꓲ ꓧꓳꓹ ꓡꓰ ꓓ꓿ ꓖꓳ ꓡꓱ ꓗꓹ ꓟ ꓑꓶꓸ ꓓꓴ ꓪꓴ-ꓢ ꓡꓰ ꓬꓲ ꓔꓯ ꓢꓲ ꓚꓰꓸ ꓗꓷ ꓫꓵꓽ ꓥ꓿ ꓖꓳ ꓡꓱ ꓠꓬꓲ ꓪꓴ-ꓢ ꓠꓲꓹ ꓟ ꓔꓯ ꓢꓷꓸ ꓢꓴ ꓪꓴ-ꓢ ꓓꓵꓽ ꓙꓽˍ ꓟ ꓔꓯ ꓢꓷꓸ ꓢꓴ ꓐꓰ ꓪꓴ-ꓢ ꓓꓵꓽ ꓙꓽˍ ꓟ ꓔꓯ ꓬꓰ ꓐꓰ ꓡꓰ ꓝꓲˍ ꓟ ꓠꓲꓹ ꓟ ꓙꓳ ꓢꓴ ꓠꓬ ꓮ ꓡꓲ ꓫꓵꓽ ꓡ ꓞꓳ ꓥ ꓐꓯˍ ꓕꓯ ꓪꓴ-ꓢ ꓔꓯ ꓠꓲꓹ ꓪꓴꓽˍ ꓟ ꓡ ꓞꓳ ꓥ ꓥ꓿ ꓬꓲ ꓪꓴꓸ ꓕꓲ ꓘꓶꓽ ꓗꓪ ꓪꓴ-ꓢ ꓔꓯ ꓠꓲꓹ ꓪꓴꓽˍ ꓟ ꓡ ꓞꓳ꓿ 1 ꓢ-ꓟꓴ-ꓬꓲ 17 ꓕꓱ 45 ꓗꓪ ꓐꓰ 46 ꓗꓪ ꓕꓱ ꓡꓱ ꓐꓯ ꓔ ꓥ꓿ ꓖꓳ ꓕꓯ ꓓ-ꓪꓵ ꓡꓰ ꓩꓲ-ꓡꓲ-ꓫꓲ ꓒ ꓔꓯ ꓠꓴ ꓠꓬ ꓥꓪ ꓔꓯ ꓮꓸ ꓕꓽ ꓪꓴꓸ ꓒꓰꓹ ꓐꓰ ꓐꓽ ꓥꓶꓸ ꓓꓽ ꓟ ꓐꓰ ꓐꓽ ꓥꓶꓸ ꓤ ꓔꓯꓹ ꓔ ꓢꓲ ꓡꓻ ꓡꓳ꓿ ꓖꓳ ꓡꓱ ꓥ ꓟꓲ ꓥꓪ ꓠꓽ ꓟꓯꓼ ꓜꓴ ꓐꓴ ꓬꓲ ꓧꓳꓽ ꓧꓪꓽ ꓠꓴ ꓡꓰ ꓟꓳꓻ ꓟꓽ ꓟꓵ ꓟ ꓬꓲ-ꓢꓷ-ꓡꓰ ꓐꓴ ꓟꓯꓼ ꓜꓴ ꓐꓴ ꓪꓴ-ꓢ ꓟꓬꓱ ꓗꓪ ꓐꓰ ꓠꓴ ꓔꓯ ꓡꓻ ꓡꓳ꓿ ꓠꓬꓲꓸ ꓠꓬꓲ ꓬꓲ ꓧꓳꓽ ꓧꓪꓽ ꓡꓰ ꓠꓴ ꓔꓯ ꓥꓪ ꓡꓯꓼ ꓒꓯꓹ ꓗꓪ ꓡꓯꓼ ꓙꓱ ꓖꓶ ꓡ ꓥꓳ꓿ ꓥꓪ ꓡꓰ ꓠꓴ ꓔꓯ ꓓꓶꓽ ꓓꓳꓽ ꓡꓰ ꓝꓲ ꓢꓲ ꓠꓴ ꓪꓴꓸ ꓓꓵ ꓔꓯ ꓓꓶ ꓗꓷ ꓥꓳ꓿ ꓠꓬꓲꓸ ꓠꓬꓲ ꓥꓪ ꓡꓰ ꓩꓲ-ꓡꓲ-ꓫꓲ ꓟꓯꓼ ꓫꓵꓻ ꓟꓳ ꓔꓯ ꓟꓵꓽ ꓪꓴꓽ ꓗꓪ ꓟ ꓠꓬꓲˍ ꓐꓰ ꓟꓲ ꓠꓯ ꓗꓪ ꓟ ꓠꓲꓸ ꓙꓱꓽ ꓔꓯ ꓖꓶ ꓜꓽˍ ꓥꓳ꓿ ꓖꓳ ꓕꓯ ꓕꓲ ꓟꓲ ꓠꓯ ꓡꓱꓸꓼ ꓢꓴ ꓠꓬ ꓬꓲ-ꓢꓷ-ꓡꓰ ꓐꓴ ꓗꓳ ꓡꓳ ꓗꓪ ꓪꓴ-ꓢ ꓕꓲ ꓣꓳ ꓔꓬ ꓟ ꓔꓯ ꓢꓷꓸ ꓡꓰˍ ꓥꓳ ꓓꓴ꓿ ꓔꓯ ꓓ-ꓪꓵ ꓠꓬ ꓪꓴ-ꓢ ꓔꓯ ꓦ ꓡꓱ ꓐꓳˍ ꓟ ꓠꓲꓹ ꓪꓴꓽˍ ꓟ ꓠꓲꓹ ꓟ ꓕꓱ ꓡꓱ ꓙꓳˍ ꓥ꓿ ꓬꓲ-ꓢꓷ-ꓡꓰ ꓟꓵꓽ ꓗꓪ ꓦꓬꓼ ꓠꓬꓲ ꓖꓳ ꓟ ꓗꓪ ꓐꓯˍ ꓕꓯ ꓢꓳ-ꓡꓳ ꓠꓬ ꓮꓽ ꓙꓵ ꓢꓴ ꓕꓯꓽ ꓢꓲ ꓪꓴꓽ ꓢꓴ ꓥ ꓓꓴ ꓥ꓿ ꓠꓱꓸ ꓐꓯꓼ ꓡ ꓞꓳ ꓟ ꓦꓰꓼ ꓡ ꓥ ꓟꓲ ꓢꓳ-ꓡꓳ ꓕꓱ ꓟ ꓠꓬ ꓡꓯꓼ ꓒꓶꓻ ꓗꓪ ꓙꓳ ꓢꓴ ꓕꓯꓽ ꓢꓲ ꓗꓪ ꓡꓯꓼ ꓒꓶꓻ ꓗꓪ ꓬꓲ ꓬꓲ ꓓꓵ ꓟ ꓕꓱ ꓡꓱ ꓟꓴ ꓙꓽ ꓙꓰˍ ꓥ ꓐꓯ ꓫꓵꓽ ꓠꓬꓹ ꓓꓽ ꓟꓸ ꓗꓹ ꓟ ꓡ ꓞꓳ ꓕꓲ ꓪꓽ ꓥ ꓫꓵꓽ꓿ ꓖꓳ ꓡꓱ ꓟꓲ ꓖꓳ-ꓡꓲ-ꓬ ꓩꓲ-ꓡꓲ-ꓫꓲ ꓒ ꓖꓳ-ꓡꓲ-ꓬ ꓡ ꓞꓳ ꓓꓽ ꓟ ꓖꓳ ꓕꓲ ꓪꓽ ꓔꓯ ꓟꓳꓻˍ ꓕꓯ ꓓꓶꓽ ꓡꓯꓽ ꓘꓳ ꓟꓽ ꓑꓶꓸ꓿ ꓖꓳ-ꓡꓲ-ꓬ ꓡꓰ ꓐꓯˍ ꓟ ꓠꓬ ꓥꓪ ꓠꓴꓽˍ ꓟꓲ ꓕꓲ ꓣꓳˍ ꓡꓰ ꓡ ꓥꓳ꓾ ꓠꓴ ꓪꓽˍ ꓟꓲ ꓕꓲ ꓣꓳˍ ꓓꓳ ꓡ ꓢꓲ ꓥꓪ ꓔꓯ ꓓꓶꓽ ꓡꓯꓽ ꓘꓳ ꓡꓯ꓿ ꓥꓪ ꓔꓯ ꓓꓶꓽ ꓧꓪꓸ ꓡꓰ ꓠꓬ ꓥꓪ ꓠꓴꓽ ꓠꓬ ꓠꓴ ꓪꓽ ꓔꓯ ꓣꓱꓽ ꓙ ꓥꓳ꓿ ꓠꓴ ꓪꓽ ꓔꓯ ꓥꓪ ꓓꓶꓽ ꓧꓪꓸ ꓡꓰ ꓐꓯ ꓠꓬ ꓠꓴ ꓪꓽ ꓠꓬ ꓥꓪ ꓠꓴꓽ ꓚꓳ ꓑꓸ ꓬꓰ ꓠ ꓗꓹ ꓥ꓿ ꓕꓱ ꓡꓱ ꓐꓯ ꓢꓲ ꓠꓬꓲ ꓡꓲ ꓞꓲ ꓠꓬꓲ ꓘꓴꓻ ꓡ ꓔꓬ ꓓꓴ꓿ ꓖꓳ ꓕꓯ ꓬꓲ-ꓢꓷ-ꓡꓰ ꓟꓯꓼ ꓜꓴ ꓗꓪ ꓐꓰ ꓓꓳ ꓙꓰ ꓑꓶꓸ ꓢꓴ ꓕꓲ ꓣꓳˍ ꓟꓲ ꓟꓽ ꓙꓳ꓿ ꓖꓳ ꓡꓱ ꓟꓲ ꓓ-ꓪꓵ ꓠꓬ ꓜꓽ ꓖꓴ ꓡꓯꓸ ꓡꓰ ꓥ ꓣꓳ ꓥ꓿ ꓬꓲ ꓗꓳ ꓓꓱꓽ ꓖꓶ ꓓꓽ ꓟ ꓧꓶ ꓟꓽ ꓗꓹ꓿ ꓟꓯꓼ ꓶꓻ ꓔꓯꓹ ꓠꓬꓲ ꓟꓯꓼ ꓶꓻ ꓖꓪꓽ ꓠꓬꓲ ꓐꓯ ꓐꓴ ꓞꓶꓽ ꓖꓪꓽ ꓠꓬꓲ ꓗꓷ ꓠꓬ ꓙ ꓖꓴ ꓡꓰ ꓫꓱꓽ ꓟꓽ ꓗꓴꓸ ꓣꓳ ꓥ꓿ ꓟꓽ ꓜꓻ ꓓꓰꓼ ꓔ꓿ ꓟꓯꓼ ꓶꓻ ꓔꓯꓹ ꓢꓲ ꓠꓬꓲ ꓮ ꓕꓽ ꓔꓯꓹ ꓢꓲ ꓢꓰꓼ ꓡꓯꓽ ꓘꓳ ꓫꓵꓽ ꓬꓲ ꓟꓽ ꓢꓳ ꓗꓷ ꓔ꓿ ꓖꓳ ꓡꓱ ꓠꓬꓲ ꓩꓲ-ꓡꓲ-ꓫꓲ-ꓔꓲ ꓕꓲ ꓪꓽ ꓔꓯ ꓠꓬ ꓪꓴ-ꓢ ꓟꓲ ꓗꓪ ꓚꓳ ꓓꓶꓽ ꓙꓰ ꓫꓵꓽ ꓥ ꓥ꓿ ꓗꓶꓸ ꓪꓴꓽ ꓫꓵꓽ ꓕꓲ ꓪꓽ ꓥꓳ꓿ ꓓ-ꓪꓵ ꓠꓬ ꓮꓽ ꓡ ꓬꓲ ꓕꓲ ꓕꓱ ꓛꓬ ꓡꓰ ꓗꓹ ꓡꓰ ꓟꓽ ꓢꓷꓸ ꓥ꓿ ꓖꓳ ꓡꓱ ꓟꓲ ꓡꓯꓼ ꓙꓬ ꓕꓲ ꓟ ꓡꓰ ꓓꓱꓼ ꓡꓳ ꓶꓹ ꓕꓲ ꓟ ꓡꓰ ꓔꓯꓹ ꓔ ꓥ꓿ ꓮ ꓔꓯ ꓡꓳ ꓶꓹ ꓖꓳ ꓟ ꓠꓬ ꓬꓲ ꓮ ꓕꓯꓽ ꓟꓲ ꓶꓹ ꓝꓳꓸ ꓫꓵꓽ ꓕꓲ ꓫꓵꓽ ꓥ ꓥ꓿ ꓮꓽ ꓘꓶꓸ ꓶꓹ ꓬꓯꓼ ꓘꓴ ꓣꓳ ꓥ꓿ ꓓ-ꓪꓵ ꓠꓬ ꓮꓽ ꓘꓶꓸ ꓶꓹ ꓬꓯꓼ ꓘꓴ ꓫꓵꓽ ꓡ ꓞꓳ ꓕꓲ ꓪꓽ ꓥ ꓕꓯ ꓡꓳ ꓓꓰ ꓥꓪꓽ ꓢꓶꓽ ꓕꓱ ꓡꓱ ꓖꓳ ꓥ ꓠꓴ ꓥ꓿ ꓪꓴꓸ ꓔꓲ ꓥꓪꓽ ꓢꓶꓽ ꓖꓳ ꓢꓲ ꓠꓬꓲ ꓥꓪꓽ ꓢꓶꓽ ꓡꓱꓸꓼ ꓟꓽ ꓣꓱꓽ ꓕꓲ ꓢꓶꓽ ꓡꓰ ꓣꓱꓽ ꓥ꓿ ꓡꓳ ꓓꓰ ꓕꓲ ꓢꓶꓽ ꓗꓪ ꓐꓰ ꓩꓲ-ꓡꓲ-ꓫꓲ ꓒ ꓔꓯ ꓡꓳ ꓗꓷ ꓕꓯ ꓬꓲ ꓠ ꓖꓼ ꓗꓪ ꓬꓲ ꓟꓯꓼ ꓶꓻ ꓡꓱ ꓫꓵꓽ ꓖꓪꓽ ꓔ ꓟꓲ ꓟꓯꓼ ꓠꓽ ꓦꓴ ꓡꓱ ꓫꓵꓽ ꓦꓴ ꓔ ꓟꓲ ꓕꓲ ꓗꓪ ꓬꓲ ꓠ ꓖꓼ ꓗꓪ ꓬꓲ ꓠꓬꓲ ꓘꓶꓽ ꓛꓲ ꓗꓪ ꓬꓯꓼ ꓡꓰ ꓕꓯ ꓓꓳꓽ ꓡꓰꓳ ꓠꓴ꓿ ꓮ ꓕꓽ ꓗꓪ ꓐꓰ ꓓꓳꓽ ꓡꓰ ꓫꓵꓽ ꓟꓽ ꓥ꓿ ꓪꓴ-ꓢ ꓟꓬꓱ ꓗꓪ ꓐꓰ ꓡꓳ ꓓꓰ ꓕꓲ ꓢꓶꓽ ꓡꓰ ꓓꓶꓽ ꓓꓳꓽ ꓡꓰ ꓫꓵꓽ ꓥ꓿ ꓖꓳ ꓡꓱ ꓠꓬꓲ ꓠꓬꓲꓸ ꓠꓬꓲ ꓣꓳ ꓟꓲꓽ ꓙꓬ ꓗꓪ ꓛꓴꓽ ꓙꓳ ꓢꓴ ꓮ ꓡꓲ ꓫꓵꓽ ꓙꓳˍ ꓟꓲ ꓣꓳ ꓪꓴ-ꓢ ꓔꓯ ꓪꓽ ꓪꓴꓽ ꓘꓴ꓾ ꓪꓴ-ꓢ ꓔꓯ ꓦ ꓡꓱ ꓐꓳ ꓐꓷˍ ꓠꓬ ꓛꓴꓽ ꓙꓳ ꓢꓴ ꓖꓳ ꓟ ꓔꓯ ꓣꓳ ꓪꓴ-ꓢ ꓟꓲ ꓗꓪ ꓐꓰ ꓧꓪꓸ ꓡꓰ ꓓꓻ ꓥ꓿ ꓓ-ꓪꓵ ꓡꓰ ꓐꓯˍ ꓟ ꓠꓬ ꓓꓶꓽ ꓡꓯꓽ ꓘꓳˍ ꓟ ꓠꓬ ꓪꓴ-ꓢ ꓔꓯ ꓟ ꓥ ꓓꓴ꓿ ꓖꓳ ꓡꓱ ꓠꓬꓲ ꓪꓴ-ꓢ ꓟꓲ ꓗꓪ ꓐꓰ ꓓꓶꓽ ꓧꓪꓸ ꓡꓰꓳ꓿ ꓮ ꓟꓶ ꓓ-ꓪꓵ ꓡꓰ ꓡꓳ ꓓꓰ ꓥꓪꓽ ꓢꓶꓽ ꓖꓪ ꓟ ꓡ ꓞꓳ ꓕꓲ ꓐꓱ ꓐꓯˍ ꓟ ꓠꓬ ꓖꓳ-ꓡꓲ-ꓬ ꓒ ꓖꓳ ꓟ ꓠꓬ ꓓ-ꓪꓵ ꓕꓯꓽ ꓢꓲ ꓥꓪꓽ ꓝꓸ ꓢꓯꓼ ꓙꓳ ꓥ꓿ ꓕꓱ ꓡꓱ ꓐꓯ ꓢꓴ ꓙꓳˍ ꓥ꓿ ꓬꓲ ꓖꓳ ꓡꓱ ꓟꓽ ꓥ꓿ ꓩꓲ-ꓡꓲ-ꓫꓲ ꓡ ꓞꓳ ꓩꓲ-ꓡꓲ-ꓫꓲ ꓟꓯꓼ ꓖꓳ ꓟ ꓠꓬ ꓬꓲ ꓢꓲꓽ ꓒ ꓥꓪꓽ ꓣꓳ ꓙꓳˍ ꓫꓵꓽ ꓥ ꓥ ꓥꓪꓽ ꓣꓳ꓿ ꓡꓳ ꓒꓱ ꓖꓳ ꓥꓪꓽ ꓟ ꓙꓳˍ ꓫꓵꓽ꓿ ꓩꓲ-ꓡꓲ-ꓫꓲ ꓡꓳ ꓒꓱ ꓥꓪꓽ ꓟ ꓢꓲꓽ ꓒ ꓥꓪꓽ ꓣꓳ꓿ ꓡꓳ ꓒꓱ ꓥꓪꓽ ꓟ ꓐꓰ ꓢꓲꓽ ꓒ ꓥꓪꓽ ꓣꓳ ꓬꓲ ꓛꓲ ꓠꓬ ꓖꓳ-ꓡꓲ-ꓬ ꓕꓲ ꓕꓲ ꓪꓽ ꓟ ꓓꓶꓽ ꓡ ꓫꓵꓽ꓿ ꓥꓪ ꓔꓯ ꓧꓪꓸ ꓡꓰ ꓠꓬ ꓮꓽ ꓙꓵ ꓢꓴ ꓔꓯ ꓧꓪꓸ ꓡꓰ ꓟ ꓥꓳ ꓕꓱ ꓡꓱ ꓐꓯ ꓢꓲ ꓠꓬꓲ ꓓꓶꓽ ꓡ ꓫꓵꓽ ꓥ ꓥ꓿ ꓖꓳ ꓡꓱ ꓠꓬꓲ ꓢꓲꓽ ꓒ ꓥꓪꓽ ꓣꓳ ꓟ ꓬꓲ ꓛꓲ ꓡꓳ ꓒꓱ ꓥꓪꓽ ꓟ ꓟ ꓬꓲ ꓛꓲ ꓡꓳ ꓓꓰ ꓥꓪꓽ ꓢꓶꓽ ꓖꓳ ꓢꓲ ꓠꓬꓲ ꓓꓶꓽ ꓗꓷ ꓕꓯ ꓡꓳ ꓓꓰ ꓕꓲ ꓢꓶꓽ ꓗꓪ ꓐꓰ ꓧꓪꓸ ꓡꓰꓳ꓿ ꓓ-ꓪꓵ ꓢꓯꓼ ꓪꓽ ꓗꓪ ꓐꓰ ꓧꓪꓸ ꓡꓰ ꓟ ꓟꓽ ꓥ꓿ ꓪꓴ-ꓢ ꓪꓽ ꓠꓬꓲˍ ꓟ ꓗꓪ ꓐꓰ ꓪꓴ-ꓢ ꓡꓰ ꓟꓯꓼ ꓓꓶꓽ ꓙˍ ꓟ ꓗꓪ ꓐꓰ ꓓ-ꓪꓵ ꓬꓲ ꓠꓲꓹ ꓟ ꓠꓬ ꓪꓴ-ꓢ ꓔꓯ ꓪꓽ ꓪꓴꓽ ꓘꓳꓹ ꓥꓳ ꓡꓳꓸ ꓦ ꓡꓱ ꓐꓳ ꓕꓱ ꓡꓱ ꓬꓰˍ ꓟ ꓗꓪ ꓐꓰ ꓪꓴ-ꓢ ꓡꓰ ꓬꓲ ꓔꓯ ꓓꓶꓽ ꓙ ꓗꓷ ꓠꓬꓲ ꓬꓲ-ꓢꓷ-ꓡꓰ ꓐꓴ ꓮꓽ ꓟ ꓟꓲ ꓓꓶꓽ ꓟꓽ ꓑꓶꓸ ꓟ ꓛꓴꓽ ꓙꓳ ꓢꓴ ꓔꓯ ꓓꓶꓽ ꓧꓪ ꓡꓰꓳ꓿ ꓖꓳ ꓕꓲ ꓠꓬꓲ ꓩꓲ-ꓡꓲ-ꓫꓲ ꓟꓯꓼ ꓠꓬ ꓛꓰꓹ ꓙꓳ ꓬꓲ-ꓢꓷ-ꓡꓰ ꓐꓴ ꓠꓬ ꓖꓼ ꓢꓲ ꓠꓬꓲ ꓮꓽ ꓟꓬꓹ ꓢꓰꓼ ꓗꓷꓳ꓿ ꓖꓳ ꓡꓱ ꓐꓯ ꓔ ꓥ꓿ ꓖꓳ ꓡꓱ ꓠꓬꓲ ꓠꓬꓲꓸ ꓠꓬꓲ ꓣꓳ ꓦꓬꓼ ꓠꓬꓲ ꓗꓪ ꓪꓴ-ꓢ ꓔꓯ ꓠꓲꓹ ꓪꓴꓽˍ ꓐꓷˍ ꓠꓬ ꓪꓴ-ꓢ ꓔꓯ ꓦ ꓡꓱ ꓐꓳˍ ꓐꓷˍ ꓠꓬ ꓛꓴꓽ ꓙꓳ ꓢꓴ ꓔꓯ ꓙꓳ ꓟꓽ ꓛꓵ꓿ ꓪꓴ-ꓢ ꓣꓳ ꓐꓰ ꓔꓬ ꓛꓴꓽ ꓙꓳ ꓢꓴ ꓕꓯꓽ ꓢꓲ ꓪꓽ ꓠꓬꓲ ꓢꓴ ꓢꓯꓼ ꓙꓳ ꓢꓴ ꓓꓶꓽ ꓡꓯꓽ ꓘꓳ ꓗꓷ ꓗꓪ ꓓꓻ ꓢꓴ ꓪꓽ ꓠꓬꓲ ꓢꓴ ꓠꓬ ꓣꓳ ꓕꓲ ꓒꓳꓹ ꓗꓪ ꓔꓬ ꓥ꓾ ꓣꓳ ꓕꓲ ꓛꓲ ꓗꓪ ꓔꓬ ꓥ꓿ ꓖꓳ ꓡꓱ ꓠꓬꓲ ꓪꓴ-ꓢ ꓔꓯ ꓦ ꓡꓱ ꓐꓳˍ ꓟ ꓗꓪ ꓠꓲꓹ ꓟ ꓕꓽ ꓙꓬ ꓡꓰ꓿ ꓪꓴ-ꓢ ꓠꓲꓹ ꓡꓶꓽ ꓠꓯꓸꓼ ꓗꓪ ꓪꓴ-ꓢ ꓠꓲꓹ ꓟ ꓗꓪ ꓓꓵꓽ ꓙꓽ ꓔ ꓟ ꓔꓯ ꓣꓳ ꓛꓳ ꓢꓲ ꓣꓱꓽ ꓬꓰˍ ꓐꓷˍ ꓠꓬ ꓪꓴ-ꓢ ꓡꓰ ꓣꓳ ꓔꓯ ꓟꓽ ꓡꓳ ꓗꓷ꓿ ꓪꓴ-ꓢ ꓠꓬ ꓣꓳ ꓕꓲ ꓛꓲ ꓗꓪ ꓔꓬ ꓥꓳ꓿ ꓠꓬꓲ ꓘꓶꓻ ꓕꓲ ꓘꓶꓻ ꓣꓳ ꓢꓴ ꓣꓳ ꓓꓴ ꓠꓬ ꓫꓵꓽ ꓙꓳˍ ꓥ ꓐꓯˍ ꓕꓯ ꓪꓴ-ꓢ ꓔꓯ ꓙꓳ ꓒꓵꓽˍ ꓟ ꓠꓲꓹ ꓟ ꓡꓲ ꓟꓽ ꓞꓲ ꓮ ꓡꓲ ꓫꓵꓽ ꓥ ꓐꓯˍ ꓕꓯ ꓪꓴ-ꓢ ꓓꓵꓽ ꓙꓽˍ ꓟ ꓔꓯ ꓢꓷꓸ ꓢꓴ꓾ ꓪꓴ-ꓢ ꓠꓲꓹ ꓟ ꓔꓯ ꓢꓷꓸ ꓢꓴ ꓠꓬ ꓪꓴ-ꓢ ꓔꓯ ꓙꓳ ꓒꓵꓽˍ ꓟ ꓠꓲꓹ ꓟ ꓙꓳˍ ꓥ꓿ ꓪꓴ-ꓢ ꓔꓯ ꓙꓳ ꓒꓵꓽˍ ꓟ ꓠꓲꓹ ꓟ ꓐꓯˍ ꓟ ꓮ ꓡꓲ ꓫꓵꓽ ꓔꓯ ꓥ ꓐꓯˍ ꓕꓯ ꓢꓳ-ꓡꓳ ꓪ ꓔꓲ ꓕꓲ ꓪꓽ ꓠꓬ ꓓ-ꓪꓵ ꓔꓯ ꓖꓼ ꓢꓰꓼ ꓔꓬ ꓥ꓿ ꓡ ꓞꓳ 3000 ꓛꓲ ꓧꓳꓽ ꓢꓲ ꓠꓬꓲ ꓬꓲ ꓟꓯꓼ 3000 ꓛꓲ ꓧꓳꓽ ꓢꓲ ꓠꓬꓲ ꓓ-ꓪꓵ ꓔꓯ ꓢꓰꓼ ꓔꓬ ꓫꓵꓽ ꓥ ꓥ꓿ ꓓ-ꓪꓵ ꓠꓬ ꓔꓯ ꓢꓰꓼ ꓔꓬ ꓫꓵꓽ ꓖꓴ ꓟꓽ ꓥ꓾ ꓬꓲ ꓔꓯ ꓠꓲꓹ ꓜꓳ ꓫꓵꓽ ꓖꓴ ꓟꓽ ꓥ꓾ ꓬꓲ ꓢꓯꓼ ꓟꓬ ꓔꓯ ꓔꓳꓼ ꓔꓬ ꓟ ꓖꓴ ꓟꓽ ꓥ꓿ ꓖꓳ ꓡꓱ ꓟꓲ ꓡꓲ ꓛꓲ ꓟꓵꓽ ꓗꓪ ꓛꓰꓹ ꓑꓬ ꓠ ꓗꓷ ꓡꓰꓳ꓿ ꓢꓳ-ꓡꓳ ꓠꓬ ꓬꓲ ꓟꓯꓼ ꓜꓴ ꓓꓽ ꓟ ꓧꓳꓽ ꓢꓲ ꓠꓬꓲ ꓓ-ꓪꓵ ꓔꓯ ꓖꓼ ꓢꓰꓽˍ ꓕꓯ ꓕꓲ ꓧꓪꓸ ꓙꓳˍ ꓕꓯ ꓓ-ꓪꓵ ꓐꓰ ꓬꓲ ꓟꓯꓼ ꓜꓴ ꓠꓬ ꓮꓸ ꓘꓴꓽ ꓗꓪ ꓔꓬ ꓣꓳ꓿ ꓮꓸ ꓘꓴꓽ ꓗꓪ ꓔꓬ ꓕꓯ ꓢꓳ-ꓡꓳ ꓠꓬ ꓬꓲ ꓟꓯꓼ ꓜꓴ ꓧꓳꓽ ꓔ ꓢꓲ ꓖꓳ ꓗꓪ ꓛꓲ ꓡ ꓕꓯ ꓮꓸ ꓘꓴꓽ ꓗꓪ ꓡ ꓢꓲ ꓠꓬꓲ ꓠꓱ ꓫꓵ ꓙꓰ ꓡ ꓣꓳ꓿ ꓠꓱ ꓫꓵ ꓙꓰ ꓔꓬ ꓣꓳ꓿ ꓠꓱ ꓫꓵ ꓙꓰ ꓔꓬ ꓕꓯ ꓓ-ꓪꓵ ꓠꓬ ꓘꓴꓽ ꓠꓯꓸꓼ ꓗꓪ ꓔꓬ ꓟ ꓑꓶꓸ ꓓꓴ ꓬꓲ ꓟꓯꓼ ꓐꓴ ꓡꓰ ꓮ ꓡꓲ ꓐꓯˍ ꓐꓯˍ ꓕꓯ ꓥꓪ ꓔꓯ ꓖꓶ ꓢꓰꓼ ꓡꓯ ꓓꓴ꓿ ꓕꓱ ꓠꓬꓲꓸ ꓠꓬꓲ ꓪꓴ-ꓢ ꓡꓰ ꓠꓴ ꓔꓯ ꓡꓯꓼ ꓙꓱ ꓡꓳ꓾ ꓠꓴ ꓔꓯ ꓛꓴꓽ ꓙꓳ ꓢꓴ ꓕꓱ ꓟ ꓠꓴ ꓔꓯ ꓡꓯꓼ ꓙꓱ ꓡꓳ꓿ ꓮ ꓟꓲ ꓢꓰꓼ ꓗꓷ ꓡꓯ ꓕꓱ ꓡꓱ ꓐꓯ ꓫꓵꓽ ꓥ꓿ ꓖꓳ ꓡꓱ ꓟꓲ ꓓ-ꓪꓵ ꓠꓬ ꓮ ꓡꓲ ꓐꓯˍ ꓐꓯˍ ꓕꓯ ꓖꓳ ꓡꓱ ꓬꓰ ꓟꓽ ꓓ ꓣꓳ꓿ ꓕꓲ ꓕꓲ ꓪꓽ ꓠꓬ ꓪꓴ-ꓢ ꓡꓰ ꓢꓲ ꓚꓰꓸ ꓔ ꓟ ꓪꓴ-ꓢ ꓡꓰ ꓟꓲ ꓞꓶꓻ ꓟꓲ ꓔ ꓟ ꓡ ꓞꓳ ꓥ꓿ ꓖꓳ ꓡꓱ ꓠꓬꓲ ꓪꓴ-ꓢ ꓡꓰ ꓟꓲ ꓞꓶꓻ ꓟꓲ ꓔ ꓢꓴ ꓔꓯ ꓢꓰꓼ ꓟꓽ ꓓ ꓕꓱ ꓡꓱ ꓐꓯˍ ꓫꓵꓽ꓿ ꓪꓴ-ꓢ ꓔꓯ ꓙꓳ ꓒꓵꓽ ꓟ ꓠꓲꓹ ꓟ ꓬꓲ ꓠꓯꓸꓼ ꓗꓪ ꓙꓳˍ ꓫꓵꓽ ꓬꓲ ꓢꓯꓼ ꓟꓬ ꓔꓳꓼ ꓢꓴ ꓔꓯˍ ꓟꓲ ꓬꓲ ꓠꓬ ꓟꓽ ꓢꓰꓼ꓿ ꓬꓲ ꓐꓴ ꓞꓶꓽ ꓬꓲ ꓟꓶ ꓗꓪ ꓔꓯ ꓡꓰ ꓕꓲ ꓓꓶ ꓔꓯꓹ ꓙꓰˍ ꓥ ꓡꓳ꓿ ꓖꓳ ꓡꓱ ꓢꓲ ꓠꓬꓲ ꓢꓳ-ꓡꓳ ꓓꓳ ꓙꓰ ꓗꓸ ꓠꓯꓸ ꓢꓲ ꓠꓬꓲ ꓕꓱ ꓥꓪ ꓠꓬꓲ ꓠꓴ ꓔꓯ ꓢꓰꓼ ꓢꓴ ꓟꓽ ꓥ꓾ ꓠꓴ ꓔꓯ ꓛꓴꓽ ꓙꓳ ꓢꓴ ꓟꓽ ꓥ꓾ ꓠꓴ ꓡꓳꓸ ꓠꓬꓲ ꓕꓱ ꓠꓴ ꓐꓴ ꓞꓶꓽ ꓥꓪ ꓶꓻ ꓔꓯꓹ ꓡꓳ꓿ ꓕꓱ ꓡꓱ ꓐꓯ ꓕꓯ ꓢꓳ-ꓡꓳ ꓠꓬ ꓥꓳ ꓠ ꓗꓷ ꓡꓰꓳ ꓓꓴ꓿ ꓥꓪ ꓠꓬ ꓛꓬꓻ ꓡꓰꓳ꓾ ꓠꓴ ꓠꓬ ꓙꓲ ꓫꓬꓹ ꓥ ꓕꓱ ꓡꓱ ꓐꓯ ꓓꓴ꓿ ꓖꓳ ꓟ ꓡꓯꓼ ꓟꓽ ꓥ ꓝꓮꓲ ꓥ ꓟꓲ ꓕꓲ ꓧꓪꓹ ꓢꓳ-ꓡꓳ ꓠꓬ ꓟꓯꓼ ꓜꓲ ꓓꓽ ꓟ ꓧꓳꓽ ꓢꓲ ꓠꓬꓲ ꓓ-ꓪꓵ ꓔꓯ ꓖꓼ ꓡ ꓕꓯ ꓝꓮꓲ ꓕꓲ ꓧꓪꓹ ꓠꓬ ꓬꓲꓼ ꓟꓶ ꓔꓬ ꓓꓴ꓿ ꓟꓯꓼ ꓒꓱ ꓟꓯꓼ ꓒꓱ ꓘꓴꓽ ꓗꓪ ꓬꓲꓼ ꓟꓶ ꓔꓬ꓿ ꓬꓲ ꓙꓽ ꓥꓳꓽ ꓡꓰ ꓖꓪ ꓔ꓾ ꓬꓲ ꓐꓽ ꓥꓶ ꓡꓰ ꓖꓪ ꓔ꓾ ꓬꓲ ꓮꓸ ꓙꓬ ꓕꓴꓽ ꓡꓰ ꓖꓪ ꓓꓻ꓿ ꓮ ꓕꓯ ꓓ-ꓪꓵ ꓐꓰ ꓬꓲ ꓟꓯꓼ ꓙꓰ ꓗꓷ ꓕꓯ ꓮꓽ ꓙꓵ ꓢꓴ ꓬꓲꓼ ꓟꓶ ꓔꓬ ꓡꓳ꓿ ꓪ ꓕꓯ ꓬꓲ ꓟꓯꓼ ꓡꓰ ꓐꓯˍ ꓟ ꓠꓬ ꓥꓪ ꓠꓬ ꓠꓬꓲꓽ ꓕꓶꓹ ꓟꓽ ꓙꓲꓽ ꓙꓳ ꓥ ꓕꓱ ꓡꓱ ꓐꓽ ꓥꓶ ꓪ ꓙꓳ ꓙꓲˍ ꓟ ꓕꓲ ꓕꓶꓻ ꓡꓰ ꓗꓸ ꓢꓰꓼ ꓓꓴ ꓥꓳ꓾ ꓕꓲ ꓕꓶꓻ ꓡꓰ ꓙꓲꓽ ꓢꓰꓼ ꓓꓴ ꓥꓳ ꓕꓱ ꓡꓱ ꓐꓯˍ ꓫꓵꓽ꓿ ꓪ ꓢꓳ ꓡꓳ ꓡꓰ ꓬꓲꓼ ꓟꓶ ꓔꓬ꓾ ꓬꓲ ꓟꓯꓼ ꓢꓲꓽ ꓒ ꓓꓽ ꓟ ꓡꓰ ꓬꓲꓼ ꓟꓶ ꓔꓬ꓾ ꓬꓲ ꓔꓯ ꓡꓳꓸ ꓢꓴ ꓐꓴ ꓡꓰ ꓬꓲꓼ ꓟꓶ ꓔꓬ ꓟ ꓑꓶꓸ ꓓꓴ꓿ ꓪ ꓡꓯ ꓟꓲ ꓓ-ꓪꓵ ꓡꓰ ꓡꓰ ꓐꓯˍ ꓐꓯ ꓕꓯ ꓖꓳ ꓡꓱ ꓬꓰ ꓟꓽ ꓓ ꓠꓴ꓿ ꓪꓴ-ꓢ ꓡꓰ ꓟꓲ ꓞꓶꓻ ꓟꓲ ꓔ ꓢꓴ ꓔꓯ ꓢꓰꓼ ꓟꓽ ꓓ ꓕꓱ ꓡꓱ ꓐꓯ ꓢꓲ ꓠꓬꓲ ꓮꓽ ꓙꓬ ꓕꓴꓽ ꓔꓯꓹ ꓙꓰ꓾ ꓬꓲ ꓐꓽ ꓥꓶꓸ ꓔꓯꓹ ꓙꓰ꓿ ꓖꓳ ꓡꓱ ꓢꓲ ꓠꓯꓸ ꓪꓽ ꓔꓳ ꓗꓪ ꓛꓲ ꓕꓯ ꓢꓲ ꓠꓬꓲ ꓘꓴꓻ ꓢꓲ ꓠꓬꓲ ꓠꓴ ꓡ ꓞꓳ ꓕꓲ ꓣꓳ ꓡ ꓢꓲ ꓠꓬꓲ ꓠꓴ ꓶꓻ ꓕꓯ ꓟ ꓣꓳ ꓡ ꓝꓲ꓿ ꓥꓪ ꓠꓬꓲ ꓠꓴ ꓔꓯ ꓢꓰꓼ ꓢꓴ ꓟꓽ ꓥ꓿ ꓮꓸ ꓫꓵ ꓑꓶꓸ ꓓꓴ ꓠꓴ ꓥꓪ ꓔꓯ ꓖꓼ ꓡ ꓥ꓿ ꓮꓸ ꓠꓽ ꓡꓰ ꓐꓰ ꓗꓹ ꓟ ꓔꓯ ꓠꓴ ꓮꓸ ꓫꓵ ꓑꓶꓸ ꓓꓴ ꓡ ꓞꓳ ꓔꓲ ꓟꓯ ꓧꓳꓽ ꓢꓲ ꓖꓼ ꓡ ꓥ꓿ ꓓ-ꓪꓵ ꓠꓬ ꓕꓱ ꓡꓱ ꓐꓯ ꓖꓶˍ ꓫꓵꓽ꓿ ꓮ ꓕꓯ ꓢꓳ-ꓡꓳ ꓠꓬ ꓥꓪ ꓛꓬꓻ ꓡꓰꓳ꓾ ꓥꓪ ꓛꓬꓻ ꓡꓰꓳ꓿ ꓥꓪ ꓜꓽ ꓪꓽˍ ꓟꓲ ꓬꓲꓼ ꓡꓯ ꓕꓱ ꓐꓯ ꓫꓵꓽ ꓥ꓿ ꓢꓳ-ꓡꓳ ꓬꓲ ꓤ ꓟꓶ ꓮꓸ ꓠꓬꓲ ꓠꓬ ꓓ-ꓪꓵ ꓔꓯ ꓖꓶ ꓔ ꓫꓵꓽ꓿ ꓓ-ꓪꓵ ꓦꓲ ꓢꓲ ꓟ ꓥ ꓫꓵꓽ꓿ ꓖꓳ ꓡꓱ ꓠꓬꓲ ꓥꓪ ꓜꓽ ꓪꓽˍ ꓟꓲ ꓬꓲꓼ ꓡꓯ ꓕꓱ ꓡꓱ ꓐꓯ ꓫꓵꓽ꓿ ꓖꓳ ꓡꓱ ꓟꓲ ꓫꓱꓹ ꓟꓽ ꓡꓶꓸ꓿ ꓬꓲ ꓠꓲꓹ ꓟ ꓗꓪ ꓓ-ꓪꓵ ꓔꓯ ꓟꓬ ꓦꓯꓸˍ ꓟ ꓠꓲꓹ ꓜꓳˍ ꓟ ꓠꓲꓹ ꓟ ꓬꓲ ꓠꓯꓸꓼ ꓗꓪ ꓕꓯ ꓟꓲ ꓖꓳ ꓡꓱ ꓓꓻ ꓥ ꓟꓽ ꓖꓴ ꓡꓰ꓿ ꓖꓳ ꓡꓱ ꓠꓬꓲ ꓓ-ꓪꓵ ꓠꓬ ꓪꓴ-ꓢ ꓡꓰ ꓬꓲ ꓔꓯ ꓬꓲ ꓔꓯ ꓢꓯꓼ ꓟꓬ ꓔꓳꓼ ꓢꓴ ꓬꓲ ꓔꓯ ꓢꓰꓼ ꓠꓲꓹ ꓫꓵ ꓢꓴ ꓔꓯ ꓠꓬꓲꓽ ꓧꓪꓹ ꓡꓯꓼ ꓙꓱ ꓡ ꓥ ꓟꓲ ꓡꓰ ꓠꓬꓲꓽ ꓧꓪꓹ ꓕꓱ ꓡꓱ ꓡꓲꓹ ꓖꓶ ꓗꓷ ꓟ ꓠꓬ ꓪꓴ-ꓢ ꓔꓯ ꓙꓳ ꓒꓯꓹ ꓟ ꓑꓶꓸ ꓓꓴ ꓥ꓿ ꓥꓪ ꓡꓯꓼ ꓒꓯꓹ ꓡꓰ ꓬꓲ ꓔꓯ ꓢꓰꓼ ꓟꓽ ꓛꓵ꓿ ꓥ ꓠꓬ ꓟꓯꓼ ꓘꓶꓽ ꓗꓪ ꓬꓲ ꓫꓬꓹ ꓥꓳ꓿ ꓥ ꓠꓬ ꓪꓴ-ꓢ ꓡꓰ ꓬꓲ ꓔꓯ ꓪꓽ ꓛꓴꓽ ꓚꓱꓹ ꓖꓶˍ ꓥꓳ꓿ ꓥꓪ ꓠꓬ ꓬꓲ ꓔꓯ ꓟꓽ ꓡꓯꓼ ꓡꓵ ꓕꓱ ꓡꓱ ꓐꓯˍ ꓫꓵꓽ꓿ ꓖꓳ ꓡꓱ ꓠꓬꓲ ꓠꓬꓲꓸ ꓣꓳ ꓥ ꓟꓲ ꓣꓳ ꓔꓯ ꓠꓲꓹ ꓜꓳ ꓢꓴ ꓙꓳˍ ꓥ ꓟꓲ꓾ ꓣꓳ ꓔꓯ ꓔꓳꓹ ꓢꓴ ꓙꓳˍ ꓥ ꓟꓲ꓾ ꓣꓳ ꓠꓬ ꓖꓳ ꓡꓱ ꓬꓰ ꓓꓴ ꓟꓽ ꓥ꓾ ꓔꓳꓹ ꓡꓯꓽ ꓘꓳ ꓓꓴ ꓟꓽ ꓥ꓾ ꓓꓶꓽ ꓡꓯꓽ ꓘꓳ ꓓꓴ ꓢꓰꓼ ꓡꓯꓽ ꓘꓳ ꓓꓴ ꓟꓽ ꓥ꓿ ꓬꓲ ꓝꓲꓸ ꓛꓲ ꓡ ꓠꓬ ꓪꓽ ꓛꓴꓽ ꓚꓱꓹ ꓢꓴ ꓪꓽ ꓠꓬꓲ ꓢꓴ ꓪꓴ-ꓢ ꓡꓰ ꓪꓽ ꓛꓴꓽ ꓚꓱꓹ ꓡ ꓥꓳ꓿ ꓗꓸ ꓠꓯꓸ ꓕꓯ ꓢꓳ-ꓡꓳ ꓕꓱ ꓕꓲ ꓪꓽ ꓠꓬ ꓟꓯꓼ ꓘꓶꓽ ꓗꓪ ꓫꓵꓽ ꓣꓳ ꓓꓶꓽ ꓡꓯꓽ ꓘꓳ ꓖꓴ ꓗꓪ ꓩꓲ-ꓡꓲ-ꓫꓲ ꓡ ꓞꓳ ꓐꓰ ꓓꓶꓽ ꓡꓯꓽ ꓘꓳˍ ꓟ ꓗꓪ ꓫꓵꓻ ꓣꓳ꓿ ꓖꓳ ꓗꓸ ꓠꓯꓸ ꓢꓲ ꓓ-ꓪꓵ ꓠꓬ ꓪ ꓔꓲ ꓒꓬꓱꓼ ꓡ꓿ ꓖꓳ ꓡꓱ ꓠꓬꓲ ꓪꓴ-ꓢ ꓔꓯ ꓙꓳ ꓒꓵꓽ ꓢꓴ ꓡ ꓞꓳ ꓠꓬ ꓛꓰꓻ ꓠ ꓗꓷ ꓡꓰˍ ꓟꓲ ꓡꓲ ꓛꓲ ꓐꓽ ꓗꓪ ꓡꓲ ꓛꓲ ꓟꓲ ꓗꓪ ꓔꓬ ꓠ ꓗꓷ ꓡꓰˍ ꓟꓲ ꓪꓴ-ꓢ ꓡꓰ ꓧꓳꓽ ꓬꓲꓼ ꓡ ꓥꓳ꓿ ꓪꓴ-ꓢ ꓡꓰ ꓟꓲ ꓞꓶꓻ ꓟꓲ ꓔ ꓟ ꓪꓴ-ꓢ ꓠꓲꓹ ꓟ ꓔꓯ ꓢꓷꓸ ꓢꓴ ꓪꓴ-ꓢ ꓐꓯˍ ꓟ ꓔꓯ ꓠ ꓡꓳꓹ ꓒꓵꓽ ꓛꓳ ꓢꓴ ꓖꓳ ꓕꓲ ꓪꓽ ꓔꓯ ꓠꓬ ꓪꓴ-ꓢ ꓡꓰ ꓡꓯꓼ ꓙꓱ ꓔ ꓟ ꓟꓬꓱꓽ ꓐꓬꓱꓼ ꓘꓶꓽ ꓗꓪ ꓕꓶꓻ ꓡꓰ ꓝꓲˍ ꓥꓳ꓿ ꓬꓲ ꓗꓪꓽ ꓔꓯ ꓕꓶꓻ ꓡꓰ ꓝꓲˍ ꓥꓳ ꓐꓯˍ ꓕꓯ ꓓ-ꓪꓵ ꓠꓬ ꓔꓲ ꓗꓪꓽ ꓡꓱꓸꓼ ꓗꓪ ꓙꓰꓽ ꓢꓴ ꓟꓲ ꓓꓳꓽ ꓙꓳˍ ꓟ ꓪ ꓔꓲ ꓕꓱ ꓡꓱ ꓒꓬꓱꓼ ꓡ ꓝꓲˍ ꓟ ꓠꓬ ꓪꓴ-ꓢ ꓔꓯ ꓠ ꓡꓳꓹ ꓒꓵꓽ ꓛꓳˍ ꓟ ꓑꓶꓸ ꓓꓴ ꓥ ꓡꓳ꓿ ꓢ ꓫꓵꓽ ꓕꓲ ꓫꓵꓽ ꓗꓪ ꓪꓴ-ꓢ ꓠꓲꓹ ꓡꓶꓽ ꓛꓳ ꓢꓴ ꓪꓴ-ꓢ ꓓꓵꓽ ꓙꓽˍ ꓟ ꓔꓯ ꓢꓷꓸ ꓢꓴ ꓪꓴ-ꓢ ꓠꓲꓹ ꓟ ꓔꓯ ꓢꓷꓸ ꓢꓴ ꓠꓬ ꓡꓲ ꓫꓵꓽ ꓡ ꓞꓳ ꓥ ꓐꓯˍ ꓕꓯ ꓒꓳꓹ ꓬꓲꓼ ꓡ ꓗꓴˍ ꓟ ꓠꓲꓹ ꓟ ꓙꓳ ꓢꓴ ꓥ꓿ ꓛꓬꓻ ꓗꓷ ꓥꓳꓽ ꓗꓷ ꓕꓯ ꓒꓳꓹ ꓬꓲꓼ ꓡ ꓗꓴˍ ꓟ ꓓꓵꓽ ꓙꓽ ꓡꓰꓼ ꓡ ꓗꓴˍ ꓟ ꓠꓲꓹ ꓟ ꓡꓶꓸ ꓗꓴˍ ꓟ ꓠꓲꓹ ꓟ ꓙꓳ ꓢꓴ ꓥ꓿ ꓣꓳ ꓟꓸ ꓟꓲ ꓕꓱ ꓟ ꓗꓪ ꓡꓳꓸ ꓠꓬꓲ ꓕꓯ ꓟꓴꓽ ꓖꓪ ꓕꓳ ꓶ 51 ꓕꓱ 1 ꓝꓲꓸ ꓐꓰ 12 ꓝꓲꓸ ꓗꓪ ꓟꓴꓽ ꓖꓪ 52 ꓕꓱ 1 ꓝꓲꓸ ꓗꓪ ꓐꓰ 12 ꓝꓲꓸ ꓗꓪ ꓕꓱ ꓡꓱ ꓐꓯ ꓔ ꓥ꓿ ꓓ-ꓪꓵ ꓛꓬꓻ ꓗꓷ ꓥꓳꓽ ꓗꓷ ꓗꓸ ꓠꓯꓸ ꓓꓵꓽ ꓙꓽ ꓧꓪꓸ ꓛꓲꓽ ꓡ ꓢꓲ ꓠꓬꓲ ꓬꓲ ꓛꓬꓻ ꓖꓴ ꓔꓯ ꓪꓴ-ꓢ ꓡꓰ ꓟꓲ ꓓꓳ ꓡ ꓗꓸ ꓠꓯꓸ ꓛꓬꓻ ꓣꓱꓸ ꓢꓲ ꓠꓲꓹ ꓟ ꓡꓶꓸ ꓢꓲ ꓪꓴ-ꓢ ꓔꓯ ꓶꓼ ꓓꓰꓽ ꓔꓬ ꓟ ꓛꓬꓻ ꓣꓱꓸ ꓔꓬ ꓟ ꓟꓸ ꓟꓲ ꓥ꓿ ꓕꓱ ꓡꓱ ꓐꓯ ꓔ ꓥ꓿ 51 ꓕꓱ ꓗꓪ ꓪꓴ-ꓢꓺꓳ꓾ ꓠꓴ ꓠꓲꓹ ꓙꓽ ꓟꓬ ꓗꓪ ꓟ ꓔꓯ ꓛꓳ ꓢꓲ ꓥꓪ ꓔꓯ ꓫꓱꓸ ꓤ ꓡꓯ꓿ ꓠꓴ ꓫꓱꓸ ꓤ ꓠꓲꓹ ꓓꓽ ꓟ ꓔꓯ ꓛꓳ ꓢꓲ ꓥꓪ ꓛꓬꓻ ꓖꓴ ꓥꓳꓽ ꓖꓴ ꓫꓵꓹ ꓦ ꓖꓶ ꓡꓯ꓿ ꓟꓽ ꓙꓲ ꓟꓽ ꓜꓳꓽ ꓟ ꓔꓯ ꓢꓲꓽ ꓫꓬ ꓖꓶ ꓡꓯ꓿ ꓥꓪ ꓝꓴꓲ ꓔꓯ ꓢꓲꓽ ꓫꓬ ꓡꓰ ꓝꓲ ꓡꓯ꓿ ꓮ ꓡꓲꓳ ꓐꓯ ꓠꓬ ꓥꓪ ꓛꓬꓻ ꓖꓴ ꓥꓳꓽ ꓖꓴ ꓔꓯ ꓥꓪ ꓢꓷꓸ ꓡꓰꓳ꓿ ꓥꓪ ꓝꓴꓲ ꓠꓬ ꓮ ꓕꓯꓽˍ ꓟꓲ ꓥꓪ ꓒꓬꓱꓽ ꓕꓯ ꓗꓪ ꓓꓻˍ ꓡꓳ꓿ ꓥꓪ ꓠꓬ ꓠꓴ ꓔꓯ ꓔꓳꓹ ꓢꓲ ꓠꓴ ꓔꓯ ꓛꓬꓻ ꓡꓰ ꓟ ꓝꓴꓲ ꓬꓲꓼ ꓗꓷꓳ꓿ ꓖꓳ ꓡꓱ ꓢꓲ ꓠꓴ ꓒꓬꓱꓽ ꓕꓯ ꓗꓪ ꓥꓶˍ ꓟ ꓬꓲꓼ ꓗꓷꓳ꓿ ꓖꓳ ꓡꓱ ꓠꓬꓲ ꓠꓴ ꓫꓸ ꓕꓱˍ ꓟ ꓠꓬ ꓙꓲ ꓫꓬꓻ ꓡꓳ꓿ ꓠꓴ ꓐꓯ ꓟꓴ ꓘꓶꓽˍ ꓟ ꓠꓬ ꓢꓲꓽ ꓫꓬꓻ ꓡꓳ꓿ ꓔꓯ ꓓ-ꓪꓵ ꓠꓬ ꓕꓱ ꓡꓱ ꓐꓯ ꓔꓬ ꓥ꓿ ꓖꓳ ꓡꓱ ꓠꓬꓲ ꓓ-ꓪꓵ ꓐꓯˍ ꓟ ꓡꓰ ꓐꓰ ꓪꓴ-ꓢ ꓔꓯ ꓒꓳꓹ ꓬꓲꓼ ꓡ ꓗꓴˍ ꓟ ꓠꓲꓹ ꓟ ꓙꓳ ꓢꓴ ꓕꓱ ꓟ ꓔꓯ ꓠꓬ ꓪꓴ-ꓢ ꓠꓲꓹ ꓒꓴˍ ꓥ꓿ ꓪꓴ-ꓢ ꓠꓲꓹ ꓡꓶꓽ ꓢꓷꓸ ꓢꓴ꓾ ꓪꓴ-ꓢ ꓠꓲꓹ ꓟ ꓔꓯ ꓢꓷꓸ ꓢꓴ꓾ ꓪꓴ-ꓢ ꓐꓯ ꓘꓶ ꓔꓯ ꓠ ꓡꓳꓹ ꓢꓴ ꓐꓯ ꓥ ꓟꓲ ꓫꓵꓽ ꓙꓳ ꓧꓪꓽ ꓙꓳ ꓢꓴ ꓠꓬ ꓛꓬꓻ ꓡꓰ ꓥꓳꓽ ꓡꓰ ꓗꓴˍ꓾ ꓝꓴꓲ ꓗꓪˍ ꓟꓲ ꓓꓵꓽ ꓡꓰ ꓗꓴˍ꓾ ꓓꓵꓽ ꓡꓰ ꓗꓴˍ ꓟꓲ ꓝꓴꓲ ꓕꓱ ꓟ ꓠꓬ ꓪꓴ-ꓢ ꓡꓰ ꓘꓴ ꓔ ꓟ ꓡ ꓞꓳ꓾ ꓪꓴ-ꓢ ꓡꓰ ꓟꓲꓽ ꓐꓬꓱꓽ ꓘꓶꓽ ꓡꓯꓼ ꓙꓱ ꓔ ꓟ ꓡ ꓞꓳ꓾ ꓪꓴ-ꓢ ꓠꓲꓹ ꓟ ꓔꓯ ꓢꓷꓸ ꓢꓴ ꓕꓱ ꓕꓲ ꓪꓽ ꓔꓯ ꓠꓬ ꓪꓴ-ꓢ ꓡꓰ ꓝꓴꓲ ꓟꓲꓹ ꓖꓶ ꓡ ꓫꓵꓽ ꓥ ꓥ꓿ ꓓ-ꓪꓵ ꓕꓱ ꓟ ꓠꓬ ꓬꓲ ꓝꓴꓲ ꓬꓰ ꓗꓷ ꓕꓯ ꓐꓲ-ꓫꓲ-ꓐ ꓐꓯ ꓥ꓾ ꓐꓯ-ꓫꓲ-ꓐ ꓜꓽ ꓟꓶ ꓜꓽ ꓕꓱ ꓕꓲ ꓪꓽ ꓠꓬ ꓬꓲ ꓢꓲ ꓒꓽ ꓙꓳ ꓢꓴ ꓥ꓿ ꓬꓲ ꓢꓲ ꓒꓽ ꓕꓱ ꓟ ꓠꓬ ꓪꓴꓽ-ꓡꓲ-ꓬ꓾ ꓪꓴꓽ-ꓡꓲ-ꓬ ꓕꓱ ꓟ ꓠꓬ ꓓ-ꓪꓵ ꓟꓯꓼ ꓗꓪ ꓘꓶꓸ ꓓ ꓢꓴ 30 ꓣꓳ ꓗꓪ ꓟ ꓕꓲ ꓣꓳ ꓥ꓿ ꓬꓲ ꓧꓪꓸ ꓒ ꓐꓯ ꓫꓵꓽ ꓥꓳ ꓥ꓿ ꓢꓰꓼ ꓡꓯꓽ ꓘꓳˍ ꓟ ꓗꓪ ꓘꓶꓸ ꓓ ꓢꓴ 30 ꓣꓳ ꓗꓪ ꓟ ꓕꓲ ꓣꓳ꓿ ꓖꓳ ꓡꓱ ꓥ ꓢꓲ ꓠꓬꓲ ꓟꓯꓼ ꓘꓶꓽ ꓗꓪ ꓮꓽ ꓘꓶꓸ ꓦ ꓡꓱ ꓐꓳ꓾ ꓓ-ꓪꓵ ꓔꓯˍ ꓟꓲ ꓮꓽ ꓘꓶꓸ ꓦ ꓡꓱ ꓐꓳ꓿ ꓖꓳ ꓡꓱ ꓗꓹ ꓫꓵꓽ ꓕꓲ ꓪꓽ ꓥꓳ꓿ ꓖꓳ ꓡꓱ ꓟꓲ ꓬꓲ ꓢꓲ ꓟ ꓠꓬ ꓦꓲ ꓗꓪ ꓔꓬ꓾ ꓙꓱ-ꓣꓴ-ꓢ-ꓡꓱ ꓗꓪ ꓔꓬ꓾ ꓟꓯꓼ ꓢꓲ ꓒꓽ ꓕꓱ ꓟ ꓠꓬ ꓟꓯꓼ ꓘꓶꓽ ꓗꓪ ꓔꓬ꓿ ꓖꓳ ꓕꓯ ꓓ-ꓪꓵ ꓠꓬ ꓜꓽ ꓟꓶ ꓜꓽ ꓕꓱ ꓟ ꓔꓯ ꓗꓳ ꓓꓱ ꓞꓲꓽ ꓔꓯ ꓗꓪ ꓟꓳꓻ ꓡꓰꓳ ꓣꓳ ꓥ꓿ ꓬꓲ-ꓢꓷ-ꓡꓰ ꓐꓴ ꓦꓲ ꓥꓳ ꓐꓯ ꓠꓬ ꓟꓶ ꓣꓳ ꓦꓲ ꓔꓯ ꓟꓽ ꓫꓱꓸ ꓥ꓿ ꓕꓱ ꓡꓱ ꓬꓲ ꓑꓲꓸ ꓓꓴ ꓕꓱ ꓡꓱ ꓫꓵꓽ ꓟꓽ ꓙꓳ꓿ ꓦꓲ ꓕꓯꓽ ꓢꓲ ꓗꓪ ꓠꓬ ꓓꓲ ꓓꓲ ꓕꓱ ꓬꓰ ꓔ ꓫꓵꓽ ꓥ ꓥ꓿ ꓟꓶ ꓘꓶꓽ ꓕꓯ ꓠꓬꓲꓸ ꓠꓸ ꓗꓹ ꓖꓴ꓾ ꓗꓽ ꓠꓬꓹ ꓗꓹ ꓖꓴ꓾ ꓗꓳ ꓓꓱ ꓞꓲꓽ ꓖꓴ꓾ ꓐꓴ ꓞꓲꓽ ꓞꓲꓽ ꓖꓴ꓾ ꓫꓸ ꓕꓱ ꓡꓯꓽ ꓘꓳ ꓖꓴ꓾ ꓡꓽ ꓚꓸ ꓓꓳ ꓖꓴ꓿ ꓖꓳ ꓡꓱ ꓗꓹ ꓫꓵꓽ ꓥ꓿ ꓖꓪ ꓚꓳꓸ ꓠꓬ ꓫꓬꓽ ꓫꓬꓽ ꓡꓰ ꓕꓱ ꓡꓱ ꓡꓳꓸ ꓟꓳꓻ ꓫꓵꓽ꓿ ꓖꓳ ꓡꓱ ꓕꓯ ꓪ ꓔꓲꓸ ꓔꓬ ꓖꓴ ꓠꓬ ꓠꓬ ꓪꓽ ꓔꓳ ꓗꓪ ꓥ ꓟ ꓑꓶꓸ ꓓꓴ ꓬꓲ ꓑ ꓫꓬꓼ ꓐꓴ ꓙꓳ ꓑꓶꓸ ꓙꓳ ꓑꓶꓸ ꓔꓬ ꓫꓱꓸ ꓙꓰˍ ꓕꓯ ꓦꓲ ꓕꓯꓽ ꓢꓲ ꓗꓪ ꓮꓽ ꓟ ꓔꓬ ꓟ ꓟꓲ ꓟꓳꓻ ꓖꓴˍ ꓫꓬꓼ ꓥꓳ ꓥ꓿ ꓖꓳ ꓡꓱ ꓠꓬ ꓜꓽ ꓟꓶ ꓜꓽ ꓕꓱ ꓕꓲ ꓪꓽ ꓗꓳ ꓓꓱ ꓞꓲꓽ ꓔꓬ ꓟ ꓔꓯ ꓟꓳꓻ ꓡꓰ ꓕꓯ ꓮꓽ ꓟ ꓥ ꓕꓱ ꓡꓱ ꓖꓽ ꓚꓲꓸ ꓚ ꓠꓬꓲ ꓕꓯ ꓪꓴ-ꓡꓲ-ꓬ ꓜꓽ ꓟꓶ ꓥꓳ ꓕꓱ ꓡꓱ ꓐꓯˍ ꓟ ꓢꓷꓸ ꓡꓰꓳ꓿ ꓢꓷꓸ ꓡꓰˍ ꓟꓲ ꓬꓲ ꓡꓰ ꓘꓴ ꓔꓯꓹ ꓡ ꓢꓲ ꓠꓬꓲ ꓜꓽ ꓟꓶ ꓜꓽ ꓕꓱ ꓟ ꓐꓰ ꓛꓬꓻ ꓡꓰꓳ꓿ ꓛꓬꓻ ꓡꓰ ꓕꓯ ꓑꓲꓸ ꓗꓷ ꓔ ꓫꓵꓽ ꓥ ꓥ꓿ ꓬꓲ ꓜꓽ ꓖꓴ ꓕꓱ ꓟ ꓟꓲ ꓟꓯꓼ ꓘꓶꓽ ꓗꓪ ꓐꓰ ꓘꓴ ꓬꓲꓼ ꓡ ꓢꓲ ꓠꓬꓲ ꓬꓲ ꓢꓲ ꓟ ꓔꓯ ꓗꓪ ꓬꓲꓼ ꓙꓰ ꓝꓲ ꓠꓹ ꓟ ꓬꓲ ꓟꓬ ꓢꓯꓼ ꓕꓵꓼˍ ꓟꓲ ꓡꓯꓼ ꓫꓴ ꓖꓶ ꓠꓬꓲ ꓬꓰˍ ꓟꓲ ꓟꓽ ꓙꓰ꓿ ꓥꓪ ꓖꓳ ꓡꓱ ꓟꓽ ꓬꓰ ꓙꓳ꓿ ꓥꓪ ꓢꓲꓽ ꓒ ꓐꓴ ꓟꓯꓼ ꓘꓶꓽ ꓗꓪ ꓔꓬ꓿ ꓖꓳ ꓡꓱ ꓠꓬꓲ ꓥꓪ ꓠꓬ ꓦꓲ ꓘꓴꓽ ꓗꓪ ꓬꓲꓼ ꓙꓰ ꓢꓲ ꓥꓪ ꓦꓲ ꓢꓲ ꓟ ꓐꓰ ꓜꓽ ꓠꓬꓲ ꓓꓳ ꓠꓬꓲ ꓬꓲꓼ ꓔ ꓠꓬꓲ ꓖꓳ ꓡꓱ ꓥꓪ ꓟꓽ ꓬꓰ ꓕꓱ ꓡꓱ ꓐꓯˍ ꓫꓵꓽ꓿ ꓮ ꓡꓲ ꓕꓲ ꓧꓪꓹ ꓐꓯ ꓡꓰ ꓖꓳ ꓡꓱ ꓐꓯ ꓫꓵꓽ꓿ ꓖꓳ ꓟ ꓑꓶꓸ ꓓꓴ ꓗꓸ ꓠꓯꓸ ꓠꓬ ꓲ ꓢꓲ ꓒꓽ ꓕꓱ ꓟ ꓔꓯ ꓟꓲ ꓟꓯꓼ ꓘꓶꓽ ꓗꓪ ꓫꓵꓻ ꓠꓽ ꓟ ꓚꓴꓽ ꓬꓲꓹ ꓓꓶꓽ ꓗꓷꓳ꓿ ꓬꓲ ꓢꓲ ꓒꓽ ꓫꓵꓻ ꓗꓸ ꓠꓯꓸ ꓠꓬꓲ ꓤ ꓟꓶ ꓔꓯ ꓟꓲ ꓬꓲ ꓡꓰ ꓘꓴꓻ ꓔꓯꓹ ꓡꓳ꓾ ꓧꓳꓽ ꓔꓯꓹ ꓡꓳ꓿ ꓖꓳ ꓡꓱ ꓬꓰ ꓗꓷ ꓕꓯ ꓑꓲꓸ ꓗꓷ ꓔ ꓫꓵꓽ꓿ ꓖꓳ ꓡꓱ ꓟꓲ ꓟꓴꓽ ꓖꓪ ꓕꓳ ꓗꓪ ꓡꓳꓸ ꓠꓬꓲ ꓕꓯ ꓠꓲꓹ ꓟ ꓫꓸ ꓟ ꓠꓬ ꓐꓯ ꓖꓴ ꓟꓽ ꓓꓳ ꓙꓳ꓿ ꓬꓲ ꓔ ꓖꓴ ꓖꓴ ꓒ ꓡꓰ ꓖꓴ ꓙꓳ꓾ ꓪꓴꓸ ꓖꓴ ꓡꓳ ꓖꓴ ꓒ ꓡꓰ ꓖꓴ ꓙꓳ꓿ ꓬꓲ ꓟꓬ ꓐꓲ ꓓꓳ ꓟ ꓠꓬ ꓐꓯ ꓖꓴ ꓟꓽ ꓓꓳ ꓙꓳ꓿ ꓠꓲꓹ ꓟ ꓫꓸ ꓔꓬ ꓚꓵ ꓔ ꓟꓲ ꓪꓴ-ꓢ ꓔꓯ ꓠꓲꓹ ꓟ ꓢꓷꓸ ꓢꓴ ꓠꓬ ꓝꓴꓲ ꓔꓯ ꓪꓴ-ꓢ ꓟꓽ ꓠꓲꓹ ꓒꓴ꓾ ꓝꓴꓲ ꓙꓳˍ ꓠꓬ ꓪꓴ-ꓢ ꓔꓯ ꓕꓲ ꓙꓰ ꓟꓽ ꓓ꓿ ꓕꓱ ꓡꓱ ꓐꓯˍ ꓟ ꓔꓯ ꓢꓷꓸˍ ꓟ ꓑꓶꓸ ꓓꓴ ꓚꓵ ꓔ ꓟꓲ ꓠꓲꓹ ꓟ ꓗꓪ ꓟꓽ ꓗꓹ ꓛꓲ꓾ ꓠꓲꓹ ꓟ ꓮꓽ ꓗꓶꓸ ꓫꓸ꓿ ꓖꓳ ꓡꓱ ꓗꓹ ꓟ ꓕꓲ ꓝꓲꓸ ꓗꓪ ꓠ-ꓔ-ꓠ ꓐꓯˍ ꓟ ꓟꓷꓽ ꓠꓷꓹ ꓝꓸ ꓒ ꓡ ꓢꓲ ꓠꓬꓲ ꓬꓲ ꓚꓵ ꓔ ꓟ ꓝꓴꓲ ꓕꓱ ꓟ ꓔꓯ ꓟꓲꓹ ꓓꓳ ꓡ ꓕꓯ ꓬꓲ ꓝꓴꓲ ꓮꓽ ꓙꓵ ꓛꓬꓻ ꓣꓱꓸ ꓗꓷ ꓢꓲ ꓠꓬꓲ ꓟꓴꓽ ꓖꓪ 51 ꓕꓱ ꓕꓱ ꓟ ꓐꓳ ꓔ ꓫꓵꓽ ꓥ ꓥ꓿ ꓪ ꓔꓯ ꓟꓴꓽ ꓖꓪ 51 ꓕꓱ ꓗꓪ ꓬꓲ ꓐꓯˍ ꓟ ꓠꓬ ꓛꓬꓻ ꓡꓰꓳ ꓓꓴ꓿ ꓥꓪ ꓠꓬ ꓛꓬꓻ ꓡꓰꓳ꓾ ꓥꓪ ꓝꓴꓲ ꓔꓯ ꓞꓲꓽ ꓫꓬꓹ ꓖꓶ ꓡꓯ꓿ ꓕꓱ ꓡꓱ ꓐꓯ ꓢꓲ ꓠꓬꓲ ꓓꓰꓽ ꓔꓬ ꓥ꓿ ꓢꓳ-ꓡꓳ ꓔꓯ ꓟꓽ ꓫꓱꓸ꓾ ꓢꓳ-ꓡꓳ-ꓟꓳ ꓔꓯ ꓟꓲ ꓟꓽ ꓫꓱꓸ꓿ ꓓ-ꓪꓵ ꓬꓲ ꓤ ꓢꓳ-ꓡꓳ-ꓟꓳ ꓕꓱ ꓟ ꓠꓬ ꓮꓽ ꓢꓳ ꓔꓯ ꓐꓯ-ꓫꓱ-ꓐ ꓪꓴ-ꓡꓲ ꓬꓯꓼ ꓤ ꓟꓶ ꓖꓳ ꓟ ꓗꓪ ꓐꓰ ꓦꓵꓻ ꓔ ꓫꓵꓽ ꓥꓳ꓿ ꓮ ꓕꓯ ꓢꓳ-ꓡꓳ-ꓟꓳ ꓕꓱ ꓕꓲ ꓪꓽ ꓬꓲ ꓪꓴꓸ ꓕꓯ ꓓ-ꓪꓵ ꓔꓯ ꓮꓽ ꓘꓶꓸ ꓫꓱꓸ꓿ ꓖꓳ ꓡꓱ ꓟꓲ ꓬꓲ ꓟꓶꓽ ꓗꓪ ꓟꓽ ꓫꓱꓸ꓿ ꓓ-ꓪꓵ ꓠꓬ ꓬꓲ ꓪꓴꓸ ꓗꓪ ꓐꓰ ꓬꓲ ꓟꓶꓽ ꓗꓪ ꓛꓲ ꓪꓴ-ꓢ ꓠꓲꓹ ꓡꓶꓽ ꓠꓯꓸꓼ ꓗꓪ ꓢꓯꓸ ꓔꓬ ꓥ꓿ ꓓꓵꓽ ꓙꓽ ꓒꓳꓹ ꓬꓲꓼ ꓡ ꓗꓴꓸ꓾ ꓛꓬꓻ ꓬꓲꓸ ꓗꓴꓸ꓾ ꓪꓴ-ꓢ ꓔꓯ ꓧꓪꓸ ꓬꓲꓼ ꓡ ꓗꓴꓸ꓿ ꓕꓲ ꓪ ꓔꓲ 15 ꓕꓱ 5 ꓝꓲꓸ ꓗꓪ ꓐꓯˍ ꓕꓯ꓾ ꓕꓲ ꓪ ꓔꓲ 15 ꓕꓱ 5 ꓝꓲꓸ ꓗꓪ ꓐꓯˍ ꓕꓯ ꓓ-ꓪꓵ ꓠꓬ ꓬꓲ ꓕꓲ ꓤꓶꓻ ꓡꓱꓸꓼ ꓗꓪ ꓪꓴ-ꓢ ꓐꓰ ꓕꓲ ꓪꓺꓼ ꓙ ꓫꓱꓽˍ ꓥ ꓓꓴ꓿ ꓪꓴꓽ-ꓡꓲ ꓬꓯꓼ ꓦꓲ ꓢꓲ ꓟ ꓐꓯ-ꓫꓲ-ꓐ ꓐꓰ ꓛꓬꓻ ꓡꓰ ꓟ ꓟꓽ ꓥ ꓠꓬ ꓬꓲ ꓠꓲꓹ ꓟ ꓕꓱ ꓟ ꓠꓬ ꓪꓴ-ꓢ ꓔꓯ ꓐꓰ ꓟꓽ ꓧꓹ ꓙꓰ꓿ ꓪꓴ-ꓢ ꓕꓵꓼ ꓪ ꓠꓯꓸꓼ ꓗꓪ ꓕꓶꓻ ꓕꓶˍ ꓡꓰ ꓫꓱꓽˍ ꓥ ꓓꓴ꓿ ꓡꓳꓹ ꓬꓲ ꓗꓪ ꓛꓲ ꓬꓲ ꓫꓬꓹ ꓕꓲ ꓠꓬꓲ ꓗꓪ ꓛꓲˍ ꓟꓲ ꓪꓴ-ꓢ ꓔꓯ ꓐꓰ ꓬꓲ ꓟꓽ ꓧꓹ ꓙꓰ꓿ ꓕꓱ ꓟ ꓠꓬ ꓪꓴ-ꓢ ꓠꓲꓹ ꓟ ꓔꓯ ꓢꓷꓸ ꓢꓴ꓾ ꓪꓴ-ꓢ ꓓꓵꓽ ꓙꓽˍ ꓟ ꓠꓯꓸꓼ ꓗꓪ ꓞꓳ ꓙꓳ ꓢꓯꓸ ꓔꓬ ꓢꓴ ꓕꓱ ꓡꓱ ꓐꓯ ꓫꓵꓽ ꓥꓳ꓿ ꓖꓳ ꓡꓱ ꓠꓬꓲ ꓛꓬꓻ ꓗꓷ ꓥꓳꓽ ꓗꓷˍ ꓟꓲ ꓓꓵꓽ ꓙꓽ ꓧꓪꓸ ꓛꓲꓽ ꓡ ꓢꓲ ꓠꓬꓲ ꓠꓲꓹ ꓟ ꓡꓶꓸˍ ꓥ꓾ ꓝꓴꓲ ꓬꓰˍ ꓥ꓿ ꓖꓳ ꓡꓱ ꓠꓬꓲ 5 ꓝꓲꓸ 7 ꓝꓲꓸ ꓐꓰ 9 ꓝꓲꓸ ꓗꓪ ꓥ ꓝꓴꓲ ꓖꓽ ꓖꓶ ꓠꓹ ꓟ ꓓꓰꓽˍ ꓕꓯ ꓕꓱ ꓡꓱ ꓐꓯˍ ꓥ꓿ ꓠꓬꓲ ꓠꓹ 51 ꓕꓱ ꓥ ꓟꓴꓽ ꓖꓪ ꓠꓬꓲ ꓠꓹ ꓥꓪ ꓔꓯ ꓠꓬ ꓛꓬꓻ ꓖꓴ ꓥꓳꓽ ꓖꓴ ꓗꓪ ꓦꓵꓻ ꓔ ꓟ ꓥ ꓡꓳ꓿ ꓟꓹ ꓟ ꓜꓽ ꓘꓶꓻ ꓗꓪ ꓶꓻ ꓡꓰ ꓕꓯˍ ꓡꓰ ꓝꓴꓲ ꓙꓳˍ ꓟ ꓥ ꓡꓳ꓿ ꓮꓸ ꓠꓬꓲꓽ ꓛꓲ ꓝꓲꓸ ꓟꓳꓼ ꓡꓰ ꓥꓪ ꓔꓯ ꓫꓬꓻ ꓡꓰ ꓝꓲ ꓡꓯ꓿ ꓖꓳ ꓡꓱ ꓠꓬ ꓥꓪ ꓠꓽ ꓫꓬꓻ ꓡꓰˍ ꓥꓳ꓿ ꓥꓪ ꓔꓯ ꓞꓲꓽ ꓖꓶ ꓡꓯ꓿ ꓖꓳ ꓡꓱ ꓠꓬ ꓥꓪ ꓠꓽ ꓪꓽ ꓕꓯꓽ ꓢꓲ ꓒꓴ ꓡꓰˍ ꓥꓳ꓿ ꓝꓴꓲ ꓕꓱ ꓟ ꓠꓬ ꓣꓴ ꓦ ꓗꓷ ꓠ ꓗꓹ ꓪꓴ-ꓢ ꓐꓰ ꓬꓲ ꓠꓬꓲꓽ ꓗꓴꓸ ꓚꓸ ꓗꓪ ꓗꓽ ꓔ ꓓꓴ ꓙꓳˍ꓿ ꓪꓴ-ꓢ ꓠꓲꓹ ꓟ ꓐꓰ ꓧꓳꓹ ꓡꓰ ꓟꓽ ꓓ ꓟ ꓠꓬ ꓝꓴꓲ ꓕꓱ ꓟ ꓥꓳ꓿ ꓪꓴ-ꓢ ꓔꓯ ꓕꓲ ꓙꓰ ꓟꓽ ꓓ ꓟ ꓟꓲ ꓝꓴꓲ ꓕꓱ ꓟ ꓥꓳ꓿ ꓖꓳ ꓡꓱ ꓠꓬꓲ ꓝꓴꓲ ꓕꓱ ꓟ ꓞꓲꓽ ꓖꓶ ꓡꓯ꓾ ꓫꓬꓻ ꓡꓰ ꓝꓲ ꓡꓯ꓿ ꓖꓳ ꓡꓱ ꓢꓲ ꓠꓬꓲ ꓪꓽ ꓡꓰ ꓐꓰ ꓒꓴ ꓡꓰ ꓝꓲ ꓡꓯ ꓣꓳ꓿ ꓕꓱ ꓡꓱ ꓓꓰꓽ ꓔꓯ ꓥ ꓠꓬꓲꓸ ꓠꓬꓲ ꓣꓳ ꓐꓴ ꓥ ꓟꓲ ꓛꓬꓻ ꓗꓷ ꓥꓳꓽ ꓗꓷ ꓟ ꓙꓳˍ ꓐꓷˍ ꓠꓬ ꓪꓴ-ꓢ ꓔꓯ ꓟꓳꓸ ꓒꓳꓹ ꓬꓲꓼ ꓡ ꓠ ꓗꓹ꓾ ꓪꓴ-ꓢ ꓔꓯ ꓓꓰꓽ ꓠ ꓗꓹ꓾ ꓝꓴꓲ ꓬꓲꓸ ꓠ ꓗꓹ꓿ ꓖꓳ ꓡꓱ ꓢꓲ ꓠꓬꓲ ꓪꓴ-ꓢ ꓐꓰ ꓧꓳꓹ ꓡꓰ ꓟꓽ ꓓ ꓟ ꓗꓽ ꓔ ꓓꓴ ꓝꓴꓲ ꓕꓱ ꓟ ꓔꓯ ꓣꓴ ꓦ ꓗꓷ ꓠ ꓗꓹ ꓥ꓿ ꓖꓳ ꓡꓱ ꓕꓯ ꓢꓲ ꓡꓰ ꓪꓴ-ꓢ ꓡꓰ ꓣꓳ ꓔꓯ ꓡꓯꓼ ꓙꓱ ꓔ ꓟ ꓟꓬꓱꓽ ꓐꓬꓱꓼ ꓘꓶꓽ꓾ ꓪꓴ-ꓢ ꓡꓰ ꓣꓳ ꓔꓯ ꓘꓴꓻ ꓔ ꓟ ꓬꓲ ꓔꓶ ꓗꓪ ꓣꓳ ꓛꓲ ꓬꓰ ꓢꓲ ꓠꓬꓲ ꓟꓬꓱꓽ ꓐꓬꓱꓼ ꓘꓶꓽˍ ꓟꓲ ꓬꓲꓻ ꓐꓲ ꓡꓶ ꓐ ꓡ ꓥ꓿ ꓓ-ꓪꓵ ꓠꓬ ꓖꓳ ꓡꓱ ꓥꓳ꓿ ꓮꓽ ꓗꓴ ꓝꓲꓸ ꓗꓪ ꓕꓱ ꓡꓱ ꓐꓯˍ꓾ ꓥꓪ ꓝꓴꓲ ꓔꓯˍ ꓐꓰ ꓠꓴ ꓒꓬꓱꓽ ꓟꓬ ꓚꓲ ꓔ꓿ ꓖꓳ ꓡꓱ ꓢꓲ ꓥꓪ ꓟꓽ ꓙꓲ ꓟꓽ ꓜꓳ ꓟ ꓮꓽ ꓙꓵ ꓫꓵꓹ ꓦ ꓖꓶ ꓡꓯ ꓠꓴ꓿ ꓥꓪ ꓝꓴꓲ ꓔꓯ ꓠꓴ ꓕꓽ ꓡꓳꓸ ꓔꓬ꓾ ꓥꓪ ꓝꓴꓲ ꓔꓯ ꓠꓴ ꓒꓬꓱꓽ ꓕꓽ ꓒꓳꓹ ꓡꓯ꓾ ꓠꓴ ꓒꓬꓱꓽ ꓚꓲ ꓗꓷ꓾ ꓥꓪ ꓝꓴꓲ ꓠꓴ ꓡꓰ ꓞꓲꓽ ꓖꓶ ꓢꓲ ꓫꓬꓻ ꓡꓰ ꓝꓲ꓾ ꓟꓽ ꓙꓲ ꓟꓽ ꓜꓳ ꓟ ꓮꓽ ꓙꓵ ꓫꓵꓹ ꓦ ꓖꓶ ꓡꓯ꓾ ꓣꓴ ꓦ ꓖꓶ ꓡꓯ꓿ ꓕꓱ ꓡꓱ ꓐꓯˍ ꓥ꓿ ꓠꓬꓲꓸ ꓠꓬꓲ ꓣꓳˍ ꓟꓲ ꓛꓬꓻ ꓗꓷ ꓥꓳꓽ ꓗꓷ ꓐꓷˍ ꓠꓬ ꓝꓴꓲ ꓠꓯꓸꓼ ꓗꓪ ꓔꓬ ꓓꓴ ꓟꓽ ꓥ꓿ ꓝꓴꓲ ꓕꓱ ꓟ ꓠꓬ ꓪꓴ-ꓢ ꓐꓰ ꓧꓳꓹ ꓡꓰ ꓟꓽ ꓓ꓾ ꓪꓴ-ꓢ ꓠꓲꓹ ꓟ ꓔꓯˍ ꓟꓲ ꓕꓲ ꓙꓰ ꓟꓽ ꓓ꓾ ꓪꓴ-ꓢ ꓓꓵꓽ ꓙꓽ ꓟ ꓔꓯˍ ꓟꓲ ꓧꓳꓹ ꓡꓰ ꓟꓽ ꓓ꓾ ꓬꓲ ꓐꓯ ꓘꓶꓽ ꓗꓪˍ ꓟꓲ ꓖꓳ ꓡꓱ ꓟꓽ ꓐꓯ ꓔ ꓟ ꓑꓶꓸ ꓓꓴ ꓓꓵꓽ ꓙꓽ ꓡꓲꓼ ꓡ ꓢꓲ ꓠꓬꓲ ꓪꓴ-ꓢ ꓔꓯ ꓧꓪꓸ ꓬꓲꓼ ꓡ ꓠ ꓗꓹ ꓥ꓿ ꓓ-ꓪꓵ ꓡꓰ ꓐꓰ ꓬꓰ ꓠ ꓗꓹ ꓥ꓿ ꓝꓮꓲ ꓓ-ꓪꓵ ꓠꓬ ꓠꓬꓲꓽ ꓫꓵꓽ ꓕꓲ ꓫꓵꓽ ꓗꓪ ꓡꓰ ꓐꓯˍ ꓐꓯˍ ꓕꓯ ꓠꓲꓹ ꓟ ꓫꓵꓼ ꓖꓶ ꓡꓯ ꓓꓴ ꓧꓶꓸ ꓕꓯ ꓝꓴꓲ ꓬꓰ ꓗꓷ ꓟ ꓛꓬꓻ ꓗꓷ ꓟ ꓠꓲꓹ ꓟ ꓖꓳ ꓟ ꓥꓪ ꓟꓽ ꓠꓵꓻ꓿ ꓖꓳ ꓟ ꓔꓯ ꓫꓵꓹ ꓦ ꓗꓷ ꓥꓳ꓾ ꓖꓳ ꓟ ꓔꓯ ꓥꓪ ꓡꓳ ꓗꓷ ꓥꓳ꓾ ꓖꓳ ꓟ ꓔꓯ ꓞꓲꓼ ꓫꓬꓻ ꓡꓰ ꓝꓲ ꓡꓯ꓾ ꓪꓽ ꓡꓰ ꓐꓰ ꓒꓴ ꓡꓰ ꓝꓲ ꓢꓲ ꓠꓬꓲ ꓥꓪ ꓔꓯ ꓠꓲꓹ ꓟ ꓬꓲ ꓫꓵꓼ ꓕꓲ ꓟ ꓖꓶ ꓡꓯ ꓕꓱ ꓡꓱ ꓐꓯ ꓫꓵꓽ ꓥ ꓥ꓿ 10 ꓝꓲꓸ ꓗꓪ ꓕꓱ ꓡꓱ ꓐꓯˍ ꓥ꓾ 51 ꓕꓱ 10 ꓝꓲꓸ ꓗꓪ ꓪꓴ-ꓢꓺꓳ꓾ ꓥꓪ ꓠꓯꓸꓼ ꓗꓪ ꓢꓲꓽ ꓫꓬ ꓟ ꓠꓲꓹ ꓟ ꓚꓰꓼ ꓖꓶ ꓡꓯ꓿ ꓖꓳ ꓡꓱ ꓢꓲ ꓥꓪ ꓠꓯꓸꓼ ꓗꓪ ꓕꓶˍ ꓟ ꓦ ꓫꓵꓼ ꓫꓬꓹ ꓔꓶ ꓖꓶ ꓡꓯ ꓠꓴ꓿ ꓦ ꓟꓲ ꓬꓲ ꓫꓵꓼ ꓒꓬꓱꓼ ꓡ ꓝꓲ꓾ ꓠꓲꓹ ꓟ ꓟꓲ ꓬꓲ ꓫꓵꓼ ꓒꓬꓱꓼ ꓡ ꓝꓲ꓿ ꓬꓲ ꓫꓵꓼ ꓒꓬꓱꓼ ꓡ ꓟ ꓠꓲꓹ ꓟ ꓕꓱ ꓟ ꓡꓰ ꓪꓴ-ꓢ ꓔꓯ ꓕꓲ ꓙꓰ ꓐ ꓡ꓿ ꓬꓲ ꓫꓵꓼ ꓒꓬꓱꓼ ꓡ ꓟ ꓠꓲꓹ ꓟ ꓕꓱ ꓟ ꓡꓰ ꓪꓴ-ꓢ ꓓꓵꓽ ꓙꓽ ꓟ ꓔꓯ ꓧꓳꓹ ꓡꓰ ꓓꓻ꓿ ꓪꓴ-ꓢ ꓠꓲꓹ ꓡꓶꓽ ꓠꓯꓸꓼ ꓗꓪ ꓣꓳ ꓞꓳ ꓙꓳ ꓢꓯꓸ ꓔꓬ ꓐ ꓡ꓿ ꓖꓳ ꓡꓱ ꓠꓬꓲ ꓝꓴꓲ ꓠꓯꓸꓼ ꓗꓪ ꓓꓵꓽ ꓡꓰ ꓟ ꓠꓲꓹ ꓟ ꓕꓱ ꓟ ꓔꓯ ꓣꓴ ꓦ ꓗꓷ ꓢꓲ ꓠꓬꓲ ꓡꓳꓸ ꓦ ꓗꓷ ꓢꓲ ꓠꓬꓲ ꓠꓲꓹ ꓟ ꓬꓲ ꓫꓵꓼ ꓖꓶ ꓡ ꓠꓹ ꓟ ꓪꓴ-ꓢ ꓔꓯ ꓓꓰꓽ ꓠ ꓗꓹ ꓥ꓿ ꓓ-ꓪꓵ ꓠꓬ ꓖꓳ ꓡꓱ ꓬꓰˍ ꓟ ꓑꓶꓸ ꓓꓴ ꓪꓴ-ꓢ ꓡꓰ ꓬꓲ ꓝꓴꓲ ꓖꓽ ꓖꓶ ꓗꓷꓳ꓿ ꓬꓲ ꓟꓲꓽ ꓐꓬꓱꓽ ꓘꓶꓽ ꓗꓪˍ ꓟꓲ ꓬꓲ ꓔꓯ ꓕꓶꓻ ꓡꓰ ꓝꓲꓳ꓿ ꓝꓮꓲ ꓖꓳ ꓟ ꓡꓰ ꓟꓽ ꓞꓲ ꓬꓲ ꓙꓵꓽ ꓠꓬꓲꓸ ꓕꓲ ꓔꓯˍ ꓟꓲ ꓕꓶꓻ ꓡꓰ ꓝꓲ ꓢꓲ ꓠꓬꓲ ꓠꓴ ꓙꓵꓽ ꓠꓬꓲꓸ ꓕꓲ ꓗꓪ ꓕꓲ ꓞꓲꓼ ꓕꓲ ꓑ ꓠꓬꓲꓸ ꓠꓸ ꓢꓴ ꓙꓳˍ ꓥꓳ꓿ ꓠꓴ ꓙꓵꓽ ꓠꓬꓲꓸ ꓕꓲ ꓗꓪ ꓠꓬꓲꓸ ꓠꓸ ꓢꓴ ꓟꓽ ꓙꓳ꓾ ꓡ ꓞꓳ ꓕꓲ ꓣꓳ ꓟꓽ ꓙꓳ꓾ ꓟꓽ ꓗꓷ ꓡꓰ ꓕꓱ ꓡꓱ ꓐꓯˍ ꓫꓵ꓿ ꓖꓳ ꓡꓱ ꓟꓲ ꓢꓳ-ꓡꓳ ꓙꓵꓽ ꓠꓬꓲꓸ ꓕꓲ ꓗꓪ ꓠꓬ ꓠꓬꓲꓸ ꓠꓸ ꓢꓴ ꓟꓽ ꓙꓳ ꓡꓰꓳ꓿ ꓢꓳ-ꓡꓳ ꓬꓲ ꓕꓲ ꓪꓽ ꓡꓰ ꓥꓳ꓿ ꓬꓲ ꓗꓸ ꓠꓯ ꓠꓬ ꓬꓲ ꓙꓵꓽ ꓠꓬꓲꓸ ꓕꓲ ꓗꓪ ꓠꓬꓲꓸ ꓠꓸ ꓢꓴ ꓟꓽ ꓙꓳ꓿ ꓮꓸ ꓫꓵ ꓑꓶꓸ ꓓꓴ ꓐꓯ ꓠꓬ ꓓꓵꓽ ꓙ ꓡꓲꓼ ꓡ ꓟ ꓠꓲꓹ ꓟ ꓟꓽ ꓙꓳ꓾ ꓠꓲꓹ ꓟ ꓡꓶꓸ ꓟ ꓟꓽ ꓙꓳ꓾ ꓟꓬ ꓦꓯꓸ ꓟ ꓓ-ꓪꓵ ꓔꓯ ꓟꓬ ꓔꓳꓹˍ ꓟ ꓠꓲꓹ ꓟ ꓕꓱ ꓟ ꓠꓬ ꓬꓲ ꓕꓲ ꓜꓶ ꓡꓱꓸꓼ ꓠꓲꓹ ꓟ ꓗꓪ ꓖꓳ ꓡꓱ ꓗꓷ ꓓ ꓫꓵꓽ ꓥ꓿ ꓖꓳ ꓡꓱ ꓠꓬꓲ ꓬꓲ ꓙꓵꓽ ꓠꓬꓲꓸ ꓕꓲ ꓠꓬ ꓟꓽ ꓕꓶꓻ ꓡꓰ꓿ ꓖꓳ ꓡꓱ ꓟꓲ ꓓ-ꓪꓵ ꓠꓬ ꓬꓲ ꓕꓲ ꓜꓶ ꓡꓱꓸꓼ ꓐꓲ-ꓫꓲ-ꓐ ꓐꓰ ꓛꓬꓻ ꓡꓰ ꓟ ꓡꓰ ꓟꓽ ꓥ ꓠꓬ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ꓾ ꓪꓴ-ꓢ ꓕꓵꓼ ꓪ ꓠꓯꓸꓼ ꓗꓪ ꓞꓳ ꓙꓳ ꓢꓯꓸ ꓔꓬ ꓟ ꓑꓶꓸ ꓓꓴ ꓬꓲ ꓔꓯ ꓙꓵꓽ ꓠꓬꓲꓸ ꓕꓲ ꓕꓲ ꓞꓲꓼ ꓕꓲ ꓑ ꓕꓶꓻ ꓡꓰ ꓥꓳ ꓕꓱ ꓡꓱ ꓐꓯ ꓗꓷꓳ꓿ ꓖꓳ ꓡꓱ ꓠꓬꓲ ꓓ-ꓪꓵ ꓙꓵꓽ ꓠꓬꓲꓸ ꓕꓲ ꓗꓪ ꓠꓬꓲꓸ ꓠꓸ ꓢꓴ ꓚꓵ ꓚꓵ ꓐꓯ ꓕꓯ ꓬꓲ ꓗꓸ ꓠꓯꓸ ꓢꓲ ꓗꓪ ꓟ ꓬꓲ ꓞꓲ ꓤ ꓡꓯꓹ ꓤ ꓐꓴ ꓠꓬ ꓕꓲ ꓠꓲꓹ ꓟ ꓡꓱꓸꓼ ꓪꓴ-ꓢ ꓚꓱꓹ ꓗꓪ ꓫꓱꓽ ꓢꓴ ꓟꓽ ꓥ ꓟ ꓑꓶꓸ ꓓꓴ 586 ꓘꓳ ꓕꓯ ꓟꓲ ꓠꓯ ꓗꓪ ꓟ ꓗꓴꓷꓼ ꓙꓵꓽ ꓠꓬꓲꓸ ꓕꓲ ꓗꓪ ꓠꓬꓲꓸ ꓠꓸ ꓢꓴ ꓟꓽ ꓙꓳ ꓗꓷ ꓡꓳ꓿ ꓖꓳ ꓡꓱ ꓟꓲ ꓪꓴ-ꓢ ꓡꓰ ꓐꓯ ꓕꓯ ꓕꓲ ꓞꓲꓼ ꓕꓲ ꓑ ꓠꓬꓲꓸ ꓠꓸ ꓢꓴ ꓕꓲ ꓪꓽ ꓙꓳˍ ꓥꓳ ꓕꓱ ꓡꓱ ꓐꓯˍ ꓟ ꓑꓶꓸ ꓓꓴ ꓓ-ꓪꓵ ꓔꓯ ꓝꓸ ꓢꓲ ꓠꓬꓲ ꓕꓲ ꓞꓲꓼ ꓕꓲ ꓑ ꓓ-ꓪꓵ ꓙꓵꓽ ꓠꓬꓲꓸ ꓕꓲ ꓗꓪ ꓠꓬꓲꓸ ꓠꓸ ꓢꓴ ꓝꓮꓲ ꓕꓲ ꓪꓽ ꓪꓴ-ꓢ ꓡꓰ ꓖꓶ ꓔ ꓟ ꓠꓬ ꓢꓲ ꓒꓽ ꓬꓰ-ꓢꓴ ꓥ ꓡꓳ꓿ ꓢꓲ ꓒꓽ ꓬꓰ-ꓢꓴ ꓠꓬ ꓠꓬꓲꓸ ꓠꓬꓲ ꓣꓳꓽ ꓪ ꓔꓲ ꓥꓳ꓿ ꓖꓳ ꓡꓱ ꓠꓬ ꓢꓲ ꓒꓽ ꓬꓰ-ꓢꓴ ꓠꓬ ꓕꓲ ꓞꓲꓼ ꓕꓲ ꓑ ꓪ ꓔꓲ ꓣꓱꓽ ꓢꓴ ꓥꓳ꓿ ꓓ-ꓪꓵ ꓙꓵꓽ ꓠꓬꓲꓸ ꓕꓲ ꓗꓪ ꓕꓲ ꓞꓲꓼ ꓕꓲ ꓑ ꓠꓬꓲꓸ ꓠꓸ ꓢꓴ ꓥꓳ꓿ ꓪꓴ-ꓢ ꓡꓰ ꓖꓳ ꓡꓱ ꓐꓯ ꓔ꓿ ꓐꓯ ꓔ ꓟ ꓡꓰ ꓐꓰ ꓪꓴ-ꓢ ꓡꓰ ꓕꓶꓻ ꓡꓰ ꓝꓲˍ ꓟ ꓕꓱ ꓟ ꓠꓬ ꓓ-ꓪꓵ ꓠꓬ ꓪꓴ-ꓢ ꓠꓲꓹ ꓟ ꓔꓯ ꓢꓷꓸ꓾ ꓪꓴ-ꓢ ꓓꓵꓽ ꓙꓽ ꓟ ꓔꓯ ꓢꓷꓸ꓾ ꓪꓴ-ꓢ ꓐꓯ ꓘꓶ ꓔꓯ ꓛꓳ ꓡꓳꓹ ꓬꓲ ꓗꓪ ꓛꓲˍ ꓟꓲ ꓬꓲ ꓖꓳ ꓕꓲ ꓚꓱꓹ ꓗꓪ ꓐꓰ ꓟꓽ ꓧꓹ ꓙꓰ꓿ ꓖꓳ ꓟ ꓑꓶꓸ ꓓꓴ ꓥ ꓡꓳ꓿ ꓝꓮꓲ ꓢ ꓘꓶꓽ ꓕꓲ ꓘꓶꓽ ꓗꓪ ꓓ-ꓪꓵ ꓠꓬ ꓡꓰ ꓐꓯˍ ꓐꓯ ꓕꓯ ꓢꓲꓽ ꓫꓬ ꓟ ꓦ ꓕꓽ ꓣꓳ ꓔꓯꓹ ꓙꓰ ꓓꓴ꓿ ꓮ ꓡꓲ ꓐꓯ ꓠꓬ ꓢꓳ-ꓡꓳ ꓔꓯ ꓓꓵꓽ ꓙ ꓠꓬꓲ ꓢꓳ-ꓡꓳ ꓠꓬ ꓪꓴ-ꓢ ꓕꓵꓼ ꓪ ꓔꓯ ꓟꓽ ꓒꓵꓽ ꓛꓳ ꓠꓬꓲꓽ ꓧꓪꓹ ꓕꓱ ꓡꓱ ꓬꓰ ꓗꓷ ꓕꓯ ꓬꓲ ꓔꓯ ꓠꓬꓲ ꓥꓶˍ ꓟ ꓦ ꓖꓶ ꓡ ꓓꓴ꓿ ꓦ ꓖꓳ ꓟ ꓠꓬ ꓓꓳ ꓙꓰ ꓪꓴ ꓓꓴ꓿ ꓪꓴ-ꓢ ꓦ ꓖꓳ ꓟ ꓠꓬ ꓢꓳ-ꓡꓳ ꓔꓯ ꓐꓰ ꓓꓳ ꓙꓰ ꓢꓲ ꓠꓬꓲ ꓓ-ꓪꓵ ꓔꓯ ꓔꓬ ꓥ ꓓꓴ꓿ ꓓ-ꓪꓵ ꓠꓯꓸꓼ ꓗꓪ ꓓꓵꓽ ꓡꓰ ꓪꓴ ꓓꓴ꓿ ꓖꓳ ꓡꓱ ꓕꓯ ꓓ-ꓪꓵ ꓠꓯꓸꓼ ꓗꓪ ꓔꓬ ꓕꓶꓻ ꓡꓰꓳ꓿ ꓬꓲ ꓙꓵꓽ ꓠꓬꓲꓸ ꓕꓲˍ ꓟꓲ ꓕꓶꓻ ꓡꓰꓳ꓿ ꓖꓳ ꓡꓱˍ ꓟꓲ ꓝꓴꓲ ꓬꓰ ꓗꓷ ꓕꓯ ꓐꓲ-ꓫꓲ-ꓐ ꓐꓰ ꓛꓬꓻ ꓡꓰ ꓕꓯ ꓪꓴ-ꓡꓲ-ꓬ ꓔꓯ ꓟꓯꓼ ꓘꓶꓽ ꓗꓪ ꓫꓵꓻ ꓝꓲ ꓕꓯ ꓪꓴ-ꓢ ꓦ ꓬꓲ ꓔꓯ ꓐꓰ ꓣꓴ ꓔꓯꓹ ꓙꓰˍ ꓟ ꓔꓯ ꓬꓲ ꓓꓵꓽ ꓙ ꓫꓸ꓿ ꓢꓯꓼ ꓙꓳ ꓒ ꓢ-ꓟ-ꓢꓳ-ꓠ ꓔꓯ ꓔꓱꓹ ꓠꓬꓲ꓾ ꓢꓯꓼ ꓙꓳ ꓒ ꓢ-ꓟ-ꓢꓳ-ꓠ ꓕꓱ ꓟ ꓠꓬ ꓪꓴ-ꓢ ꓦ ꓗꓪ ꓐꓰ ꓢꓯꓼ ꓙꓳ ꓔꓬ ꓫꓵꓽ ꓥ꓿ ꓮ ꓕꓯ ꓬꓲ ꓠꓬ ꓠ-ꓢꓲ-ꓡꓲ꓾ ꓠ-ꓢꓲ-ꓡꓲ ꓐꓯˍ ꓟ ꓠꓬ ꓪꓴ-ꓢ ꓔꓯ ꓔꓲ ꓚꓰꓸ ꓔ ꓟ ꓡ ꓞꓳ ꓕꓱ ꓡꓱ ꓐꓯ ꓫꓵꓽ ꓥ꓿ ꓔꓲ ꓚꓰꓸ ꓔ ꓟ ꓡ ꓞꓳ ꓥꓳ ꓐꓯ ꓠꓬ ꓪꓴ-ꓢ ꓕꓵꓼ ꓪ ꓠꓯꓸꓼ ꓗꓪ ꓕꓲ ꓜꓶꓻ ꓡꓰ ꓛꓳ ꓠ ꓗꓹ ꓫꓵꓽ꓿ ꓮ ꓕꓯ ꓕꓲ ꓫꓵꓽ ꓥꓳ ꓐꓯ ꓠꓬ ꓛꓱꓼ ꓡꓱꓼ ꓙꓲ ꓓꓴ ꓟꓽ ꓓ꓾ ꓛꓱꓼ ꓡꓱꓼ ꓢꓶꓽ ꓜꓽ ꓟꓽ ꓓ꓿ ꓕꓱ ꓡꓱ ꓐꓯˍ ꓥ ꓬꓲꓼ ꓡꓳꓹ ꓫꓵꓽ ꓜꓽ ꓟꓽ ꓓ꓾ ꓓꓳ ꓟꓽ ꓓ꓿ ꓠꓬꓲꓽ ꓥꓳ ꓐꓯ ꓠꓬ ꓟꓽ ꓫꓬ ꓗꓷ ꓡꓰ ꓝꓲ ꓟꓽ ꓓ꓾ ꓫꓵꓻ ꓟꓳ ꓔꓯ ꓕꓲ ꓟꓽ ꓓ꓿ ꓢ ꓥꓳ ꓐꓯ ꓠꓬ ꓪꓴꓸ ꓞꓳ ꓛꓳꓹ ꓟꓽ ꓓ ꓠꓴ꓿ ꓮ ꓕꓯ ꓬꓲ ꓪꓴꓸ ꓞꓳ ꓛꓳꓹ ꓗꓷ ꓕꓲ ꓠꓬꓲ ꓗꓪ ꓬꓲ ꓢꓯꓼ ꓐꓽ ꓡꓰꓳ꓿ ꓪꓴ-ꓢ ꓦ ꓬꓲ ꓐꓰ ꓟꓽ ꓔ ꓔꓬꓳ꓿ ꓢꓯꓼ ꓪꓽ ꓬꓲ ꓔꓯ ꓐꓰ ꓓꓳ ꓙꓰ ꓕꓯ ꓩꓲ-ꓡꓲ-ꓫꓲ ꓡ ꓞꓳ ꓡꓰ ꓬꓲ ꓔꓯ ꓣꓴ ꓟꓶ ꓡꓰ ꓢꓲ ꓠꓬꓲ ꓬꓲ ꓟꓬ ꓢꓶꓽ ꓗꓳꓸ ꓗꓷꓳ꓿ ꓖꓳ ꓟ ꓡꓰ ꓐꓰ ꓢꓳ-ꓡꓳ ꓥ ꓟꓲ ꓪꓴ-ꓢ ꓕꓵꓼ ꓪ ꓔꓯ ꓟꓽ ꓛꓳ ꓟ ꓑꓶꓸ ꓓꓴ ꓬꓲ ꓠꓯꓸꓼ ꓗꓪ ꓔꓬ ꓟ ꓪꓴ-ꓢ ꓦ ꓠꓬ ꓓꓳ ꓙꓰꓳ꓿ ꓖꓳ ꓡꓱ ꓠꓬꓲ ꓓ-ꓪꓵ ꓠꓬ ꓬꓲ ꓝꓴꓲ ꓬꓰ ꓗꓷ ꓕꓯ ꓪꓴ-ꓢ ꓦ ꓕꓱ ꓟ ꓬꓲ ꓔꓯ ꓐꓰ ꓟꓽ ꓣꓴ ꓔꓯꓹ ꓙꓰ ꓠꓹ ꓟ ꓟꓽ ꓓꓳ ꓙꓰ ꓠꓹ ꓟ ꓪꓴ-ꓢ ꓔꓯ ꓓꓰꓽ ꓔꓬ ꓡꓳ꓿ ꓠꓲꓹ ꓟ ꓡꓶꓸ ꓢꓲ ꓠꓬꓲ ꓓꓵꓽ ꓙ ꓒꓳꓹ ꓬꓲꓼ ꓡ ꓢꓲ ꓠꓬꓲ ꓪꓴ-ꓢ ꓠꓯꓸꓼ ꓗꓪ ꓝꓮꓲ ꓕꓲ ꓧꓪꓹ ꓕꓶꓻ ꓡꓰ ꓠꓹ ꓟ ꓖꓳ ꓡꓱ ꓓꓰꓽ ꓔꓬ ꓥ꓿ ꓖꓳ ꓡꓱ ꓠꓬꓲ ꓠꓬꓲꓸ ꓠꓬꓲ ꓣꓳ ꓕꓲ ꓣꓳ ꓡꓰ ꓕꓲ ꓣꓳ ꓥ ꓟꓲ ꓝꓴꓲ ꓠꓯꓸꓼ ꓗꓪ ꓔꓬ ꓢꓲ ꓠꓬꓲ ꓓꓵꓽ ꓙ ꓒꓳꓹ ꓬꓲꓼ ꓡ ꓟꓽ ꓗꓴꓸ ꓐꓷˍ ꓠꓬ ꓪꓴ-ꓢ ꓐꓰ ꓕꓲ ꓡꓰ ꓟꓽ ꓓ ꓐꓯˍ ꓟ ꓔꓯ ꓣꓳ ꓢꓷꓸ ꓠ ꓗꓹ ꓥ꓿ ꓖꓳ ꓡꓱ ꓠꓬꓲ ꓓ-ꓪꓵ ꓠꓬ ꓕꓱ ꓡꓱ ꓐꓯˍ ꓥ꓾ 11 ꓝꓲꓸ 12 ꓝꓲꓸ ꓗꓪ ꓕꓱ ꓡꓱ ꓐꓯˍ ꓥ꓿ ꓟꓴꓽ ꓖꓪ 51 ꓕꓱ ꓗꓪ ꓠꓴ ꓟꓲꓽ ꓙꓬ ꓗꓪ ꓐꓰ ꓥꓪ ꓔꓯ ꓕꓽ ꓡꓳ ꓗꓷ ꓡꓯ꓿ ꓥꓪ ꓔꓯ ꓐꓰ ꓢꓲꓽ ꓫꓬ ꓟ ꓦ ꓕꓽ ꓣꓴ ꓔꓯꓹ ꓙꓰ꓿ ꓠꓴ ꓢꓯꓼ ꓟꓬ ꓝꓸ ꓟ ꓔꓯ ꓗꓹ ꓛꓲˍ ꓟ ꓥꓪ ꓔꓯ ꓝꓮꓲ ꓕꓲ ꓧꓪꓹ ꓫꓬꓹ ꓔꓶ ꓖꓶ ꓡꓯ꓿ ꓠꓲꓹ ꓡꓳꓻˍ ꓟ ꓦ ꓡꓰ ꓥꓪ ꓔꓯ ꓔꓳꓹ ꓔ ꓖꓶ ꓡꓯ ꓓꓴ꓿ ꓔꓯ ꓪꓴ-ꓢ ꓔꓯ ꓢꓯꓼ ꓟꓬ ꓝꓲˍ ꓟ ꓣꓱꓽ ꓛꓰ ꓠꓯꓸꓼ ꓗꓪ ꓗꓹ ꓛꓲˍ ꓟ ꓠꓲꓹ ꓟ ꓥꓪ ꓔꓯ ꓖꓶ ꓡꓯ꓾ ꓥꓪ ꓔꓯ ꓫꓬꓹ ꓔꓶ ꓖꓶ ꓡꓯ꓾ ꓠꓲꓹ ꓡꓳˍ ꓟ ꓦ ꓡꓰ ꓥꓪ ꓔꓯ ꓔꓳꓹ ꓖꓶ ꓡꓯ꓾ ꓠꓴ ꓦ ꓥꓪ ꓔꓯ ꓐꓰ ꓕꓽ ꓣꓴ ꓔꓯꓹ ꓙꓰ ꓓꓴ꓿ ꓖꓳ ꓡꓱ ꓠꓬꓲ ꓝꓴꓲ ꓠꓯꓸꓼ ꓗꓪ ꓔꓬ ꓐꓳ ꓢꓲ ꓠꓬꓲ ꓓꓵꓽ ꓙ ꓒꓳꓹ ꓬꓲꓼ ꓡ ꓟꓽ ꓗꓴꓸ ꓟ ꓥ ꓐ ꓠꓬ ꓪꓴ-ꓢ ꓦ ꓐꓰ ꓧꓳꓹ ꓡꓰ ꓟꓽ ꓓ꓿ ꓪꓴ-ꓢ ꓠꓲꓹ ꓟ ꓐꓰˍ ꓟꓲ ꓟꓽ ꓧꓳꓹ ꓡꓰ꓿ ꓢꓯꓼ ꓟꓬ ꓚꓱꓹ ꓗꓪ ꓐꓰˍ ꓟꓲ ꓧꓹ ꓙꓰˍ ꓥꓳ꓿ ꓡꓯ ꓟꓲ ꓪꓴ-ꓢ ꓦ ꓣꓳ ꓠꓯꓸꓼ ꓗꓪ ꓔꓬ ꓢꓲ ꓠꓬꓲ ꓣꓳ ꓠꓯꓸꓼ ꓗꓪ ꓙꓳˍ ꓟ ꓛꓬꓻ ꓖꓴ ꓥꓳꓽ ꓗꓴ ꓔꓯ ꓫꓬꓻ ꓡꓰ ꓝꓲ ꓢꓲ ꓠꓬꓲ ꓢꓲ ꓒꓽ ꓠꓲꓹ ꓡꓶꓽ ꓠꓯꓸꓼ ꓗꓪ ꓣꓳ ꓞꓳ ꓙꓳ ꓢꓯꓹ ꓔꓬ ꓢꓲ ꓠꓬꓲ ꓪꓴ-ꓢ ꓕꓵꓼ ꓪ ꓠꓯꓸꓼ ꓗꓪ ꓛꓳ ꓢꓲ ꓢꓯꓸ ꓔꓬ ꓐꓷˍ ꓠꓬ ꓢꓯꓼ ꓟꓬ ꓝꓸ ꓟ ꓣꓱꓽ ꓛꓰ ꓠꓯꓸꓼ ꓗꓪ ꓗꓹ ꓛꓲ ꓟꓶˍ ꓥꓳ꓿ ꓪꓴ-ꓢ ꓡꓰ ꓫꓬꓹ ꓔꓳꓹ ꓖꓶ ꓡ ꓟ ꓫꓬꓹ ꓔꓶ ꓖꓶ ꓡ ꓟˍ ꓟꓲ ꓟꓶˍ ꓥꓳ꓿ ꓖꓳ ꓡꓱ ꓠꓬꓲ ꓓ-ꓪꓵ ꓔꓯ ꓪꓴ-ꓢ ꓠꓲꓹ ꓒꓴˍ ꓡꓳ꓿ ꓟꓽ ꓛꓬꓻ ꓗꓷ ꓠꓬꓲ ꓟꓽ ꓥ ꓛꓬꓻ ꓗꓷˍ ꓟꓲ ꓓꓵꓽ ꓙ ꓒꓳꓹ ꓬꓲꓼ ꓡ ꓗꓴ ꓪꓴ-ꓢ ꓔꓯ ꓧꓪꓼ ꓬꓲꓼ ꓡ ꓗꓴ ꓠꓬꓲ ꓪꓴ-ꓢ ꓮꓽ ꓘꓶꓸ ꓠꓲꓹ ꓒꓴˍ ꓡꓳ꓿ ꓖꓳ ꓡꓱ ꓠꓬꓲ ꓓ-ꓪꓵ ꓔꓯ ꓪꓴ-ꓢ ꓡꓰ ꓪꓴ-ꓢ ꓠꓲꓹ ꓒꓴˍ ꓟ ꓜꓽ ꓕꓲ ꓪꓽ ꓖꓶˍ ꓥ꓿ 2 ꓢ-ꓟꓴ-ꓬꓲ 12 ꓕꓱ 25 ꓝꓲꓸ ꓗꓪ ꓮ ꓡꓲꓳ ꓐꓯ ꓠꓬ ꓬꓲ-ꓧꓳꓽ-ꓧꓪꓽ ꓬꓲ ꓔꓯ ꓠꓲꓹ ꓠꓵˍ ꓠꓬꓲ ꓟꓷꓽ ꓠꓷꓹ ꓝꓸ ꓒ ꓠ-ꓔ-ꓠ ꓔꓯ ꓝꓲ ꓩꓴ ꓗꓷ ꓢꓲ ꓤ ꓠꓱ ꓔꓯ ꓙꓱ-ꓓꓲ-ꓬ ꓟꓬꓱꓺ ꓖꓶ ꓝꓲˍ ꓡꓳ꓿ ꓕꓱ ꓕꓲ ꓪꓽ ꓟ ꓠꓬ ꓢꓳ-ꓡꓳ-ꓟꓳ ꓔꓯ ꓐꓯ ꓫꓵꓽ ꓥ ꓥ꓿ ꓓ-ꓪꓵ ꓛꓬꓻ ꓬꓲ ꓗꓷ ꓗꓸ ꓠꓯꓸ ꓐꓯ-ꓫꓲ-ꓐ ꓤ ꓟꓶ ꓤ ꓕꓱ ꓕꓲ ꓪꓽ ꓗꓪ ꓐꓰ ꓪꓴ-ꓢ ꓠꓲꓹ ꓒꓴˍ ꓟ ꓤ ꓕꓲ ꓪꓽ ꓖꓶ ꓡꓳ꓿ ꓕꓱ ꓕꓲ ꓪꓽ ꓔꓯ ꓙꓱ-ꓓꓲ-ꓬ ꓕꓱ ꓡꓱ ꓟꓲ ꓔ ꓪꓴ-ꓢ ꓠꓲꓹ ꓒꓴˍ ꓟ ꓕꓱ ꓡꓱ ꓐꓯ ꓫꓵꓽ ꓥꓳ꓿ ꓖꓳ ꓡꓱ ꓠꓬꓲ ꓪꓴ-ꓢ ꓠꓲꓹ ꓒꓴˍ ꓟ ꓤ ꓕꓱ ꓕꓲ ꓪꓽ ꓬꓲ ꓪꓴꓸ ꓕꓯ ꓪꓴ-ꓢ ꓚꓱꓹ ꓗꓪ ꓮꓽ ꓘꓶꓸ ꓫꓱꓽ ꓗꓪ ꓬꓲ ꓓꓰꓽˍ ꓥ ꓟꓲ ꓪꓴ-ꓢ ꓠꓲꓹ ꓒꓴˍ꓿ ꓮ ꓡꓲ ꓫꓵꓽ ꓓꓰꓽˍ ꓥ ꓐꓯ ꓕꓯ ꓪꓴ-ꓢ ꓠꓴ ꓑ ꓫꓬꓼ ꓔꓯ ꓧꓳꓽ ꓗꓴꓸ ꓠꓹ ꓟ ꓥꓪ ꓠꓬ ꓞꓲꓼ ꓣꓳ ꓢꓴ ꓥ ꓟ ꓑꓶꓸ ꓓꓴ ꓙꓽ ꓜꓲꓼ ꓠꓲꓹ ꓙꓽ ꓗꓴꓸ ꓠꓲꓹ ꓥꓪ ꓔꓯ ꓖꓶ ꓡꓯ꓿ ꓕꓱ ꓡꓱ ꓓꓰꓽˍ ꓫꓵꓽ ꓒꓴ ꓫꓵꓻ ꓖꓶ ꓡꓯ ꓐꓰˍ ꓟꓲ ꓟꓽ ꓓꓰꓽ꓾ ꓟꓲ ꓓꓳꓽ ꓙꓳ ꓡ ꓝꓲ ꓐꓰˍ ꓟꓲ ꓟꓽ ꓓꓰꓽ꓾ ꓜꓶꓻ ꓫꓵꓻ ꓡ ꓝꓲ ꓐꓰˍ ꓟꓲ ꓟꓽ ꓓꓰꓽ꓾ ꓛꓴꓽ ꓙꓳ ꓢꓴ ꓔꓯ ꓧꓪꓸ ꓡꓰ ꓝꓲ ꓐꓰˍ ꓟꓲ ꓟꓽ ꓓꓰꓽ꓿ ꓙꓽ ꓜꓲꓼ ꓠꓲꓹ ꓙꓽ ꓗꓴꓸ ꓠꓲꓹ ꓠꓴ ꓑ ꓫꓬꓼ ꓔꓯ ꓧꓳꓽ ꓠꓹ ꓟ ꓙꓽ ꓜꓲꓼ ꓠꓲꓹ ꓖꓶ ꓡꓯ ꓐꓰ ꓕꓱ ꓡꓱ ꓓꓰꓽˍ ꓟ ꓑꓶꓸ ꓓꓴ ꓪꓴ-ꓢ ꓮꓽ ꓘꓶꓸ ꓠꓲꓹ ꓒꓴ꓿ ꓮꓽ ꓘꓶꓸ ꓠꓲꓹ ꓒꓴ ꓟ ꓑꓶꓸ ꓓꓴ ꓬꓲ ꓔꓯ ꓟꓲ ꓓꓳꓽˍ ꓟꓲ ꓖꓶ꓾ ꓒꓴ ꓫꓵꓻˍ ꓟꓲ ꓖꓶ꓾ ꓜꓶꓻ ꓫꓵꓻˍ ꓟ ꓟꓲ ꓖꓶ ꓗꓷꓳ꓿ ꓖꓳ ꓡꓱˍ ꓟꓲ ꓕꓱ ꓟ ꓠꓬ ꓬꓲ ꓪꓴꓸ ꓕꓲ ꓬꓲ ꓞꓲꓼ ꓣꓳˍ ꓟ ꓦꓬꓼ ꓠꓬꓲ ꓗꓪ ꓪꓴ-ꓢ ꓠꓲꓹ ꓡꓶꓽ ꓠꓯꓸꓼ ꓗꓪ ꓞꓳ ꓙꓳˍ ꓟ ꓦꓬꓼ ꓠꓬꓲ ꓗꓪ ꓥꓳ꓿ ꓪꓴ-ꓢ ꓮꓽ ꓘꓶꓸ ꓠꓲꓹ ꓒꓴˍ ꓥ꓿ ꓖꓳ ꓡꓱ ꓥ ꓟꓲ ꓟꓳꓽ ꓡ ꓕꓯ ꓬꓲ ꓪꓴ-ꓢ ꓚꓱꓹ ꓗꓪ ꓟꓽ ꓫꓱꓽ꓿ ꓮꓸ ꓫꓵ ꓑꓶꓸ ꓓꓴ ꓥ ꓐꓯˍ ꓕꓯ ꓜꓽ ꓟꓶ ꓧꓪ ꓟꓬꓽ ꓡꓰꓳ ꓓꓴ꓿ ꓙꓵꓽ ꓗ ꓗꓪ ꓐꓯ ꓔ ꓟ ꓠꓬ ꓪ ꓔꓲ ꓣꓱꓽ ꓢꓴ ꓠꓬ ꓒꓴ ꓫꓬ ꓟꓬꓹ ꓙꓳ ꓟꓽ ꓓ꓾ ꓪ ꓔꓲ ꓣꓱꓽ ꓢꓴ ꓠꓬ ꓮꓸ ꓟꓴꓽ ꓟꓬꓹ ꓙꓳ ꓟꓽ ꓓ꓾ ꓪ ꓔꓲ ꓣꓱꓽ ꓢꓴ ꓠꓬ ꓜꓽ ꓟꓶ ꓟꓬꓹ ꓙꓳ ꓟꓽ ꓓ ꓕꓱ ꓡꓱ ꓐꓯ ꓔ ꓫꓵꓽ꓿ ꓪꓴꓸ ꓡꓰ ꓟꓲ ꓢꓳ-ꓡꓳ-ꓟꓳ ꓠꓬ ꓬꓲ ꓜꓽ ꓟꓶ 1000 ꓣꓳ ꓙꓳˍ ꓠꓴ꓿ ꓪ ꓔꓲ ꓫꓵꓽ ꓗꓪ ꓐꓰ ꓧꓪ ꓔ ꓟ 700 ꓣꓳ ꓜꓽ ꓟꓶ ꓒꓬꓸ ꓕꓱ ꓡꓱ ꓐꓯˍ ꓠꓴ ꓥ꓿ ꓪ ꓔꓲ ꓫꓵꓽ ꓟꓽ ꓥ ꓫꓵꓽ ꓥ ꓐꓷˍ ꓥꓳ꓿ ꓜꓽ ꓟꓶ ꓒꓬꓸ 300 ꓣꓳ꓿ ꓮꓽ ꓙꓵ ꓟ ꓠꓬ 1000 ꓣꓳ꓿ ꓜꓽ ꓟꓶ ꓜꓽ ꓖꓳ ꓕꓲ ꓧꓳꓽ ꓟ ꓔꓯ ꓠꓵˍ ꓙꓳ ꓬꓲ ꓠꓬ ꓮ ꓕꓯ ꓪꓴ-ꓢ ꓔꓯ ꓠ ꓡꓳꓹ ꓒꓵꓽ ꓛꓳˍ ꓟ ꓬꓲ ꓠꓲꓹ ꓟ ꓪꓴ-ꓢ ꓚꓱꓹ ꓗꓪ ꓫꓱꓽˍ ꓟ ꓕꓱ ꓟ ꓗꓪ ꓐꓰ ꓧꓹ ꓙꓰ ꓧꓶꓸ ꓙꓰ ꓪꓴꓸ ꓓꓴ꓿ ꓮꓸ ꓫꓵ ꓑꓶꓸ ꓓꓴ ꓐꓯ ꓠꓬ 1000 ꓣꓳ ꓕꓱ ꓟ ꓠꓬ ꓠꓲꓽ ꓤ ꓢꓲ ꓤ ꓦ ꓡꓱ ꓢꓴˍ ꓡꓰ ꓥ ꓫꓵ꓿ ꓮ ꓕꓯ ꓬꓲ ꓢꓲ ꓟ ꓕꓲ ꓕꓲ ꓪꓽ ꓟꓶ ꓥꓪ ꓔꓯ ꓖꓶ ꓠꓲꓽ ꓦꓲ ꓕꓲ ꓦꓲ ꓫꓬꓹ ꓖꓶ ꓡꓯ꓾ ꓠꓲꓽ ꓔꓲ ꓖꓴ ꓫꓬꓹ ꓖꓶ ꓡꓯ ꓐꓯ ꓕꓲ ꓕꓲ ꓪꓽ ꓟ ꓖꓶ ꓥꓪ ꓔꓯ ꓖꓶ ꓠꓲꓽ ꓔꓲ ꓖꓴ ꓫꓬꓹ ꓖꓶ ꓡꓯ ꓐꓯ ꓔꓯ ꓙꓰ-ꓣꓴ-ꓢ-ꓡꓱ ꓗꓪ ꓠꓬꓲ ꓠꓲꓽ ꓦꓲ ꓐꓲ ꓡꓰꓳ꓿ 1000 ꓦꓲ ꓫꓬꓹ ꓖꓶ ꓔꓯ ꓠꓲꓽ ꓔꓲ ꓔꓲ ꓟ ꓖꓶ 1000 ꓧꓪꓸ ꓕꓲ ꓠꓬꓲ ꓕꓲ ꓦꓲ ꓔꓲ ꓥꓳ ꓐꓯ ꓡꓰ ꓢ ꓘꓳꓼ ꓕꓯ ꓢꓲ ꓕꓲ ꓧꓶꓸ ꓚꓳ ꓑꓲ ꓠ ꓕꓲ ꓧꓪꓸ ꓟ ꓟꓬꓽ ꓡꓰ ꓟ ꓑꓶꓸ ꓓꓴ ꓪꓴ-ꓢ ꓔꓯ ꓟꓳꓸ ꓬꓲ ꓠꓲꓹ ꓟ ꓕꓱ ꓟ ꓔꓲ ꓖꓶ ꓟꓽ ꓐ ꓡꓳ꓿ ꓪꓴ-ꓢ ꓠꓲꓹ ꓟ ꓔꓯ ꓧꓳꓹ ꓡꓰ ꓟꓽ ꓓꓳ꓿ ꓪꓴ-ꓢ ꓡꓰ ꓟꓷꓽ ꓠꓷꓹ ꓝꓸ ꓒ ꓝꓲ ꓩꓴ ꓡ ꓢꓲ ꓠꓬꓲ ꓓꓵꓽ ꓙ ꓒꓳꓹ ꓡꓰ ꓡꓯ ꓕꓱ ꓡꓱ ꓐꓯˍ ꓟꓲ ꓟꓽ ꓒꓳꓹ ꓬꓲꓼ ꓡ ꓓꓴ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓥ ꓟꓲ ꓪꓴ-ꓢ ꓚꓱꓹ ꓗꓪ ꓐꓰ ꓧꓶꓸ ꓙꓰ ꓗꓪ ꓥ꓿ ꓖꓳ ꓡꓱ ꓥ ꓟꓲ ꓓ-ꓪꓵ ꓡꓰ ꓐꓰ ꓒꓬꓱꓼ ꓡ ꓝꓲ ꓢꓲ ꓒꓽ ꓬꓰ-ꓢꓴ ꓠꓬ ꓪꓴ-ꓢ ꓡꓰ ꓡꓯꓼ ꓙꓱ ꓔ ꓟ ꓟꓲꓽ ꓐꓬꓱꓽ ꓘꓶꓽ ꓬꓰ ꓐꓰ ꓡꓰˍ ꓟ ꓠꓬ ꓬꓲ ꓕꓲ ꓜꓶꓻ ꓡꓱꓸꓼ ꓪꓴ-ꓢ ꓔꓯ ꓠ ꓡꓳꓹ ꓒꓵꓽ ꓛꓳˍ ꓥ꓿ ꓮ ꓕꓯˍ ꓟꓲ ꓪꓴ-ꓢ ꓔꓯ ꓓꓰꓽ ꓢꓲ ꓪꓴ-ꓢ ꓐꓯˍ ꓟ ꓡꓰ ꓐꓰ ꓪꓴ-ꓢ ꓡꓰ ꓝꓲˍ ꓟ ꓡꓰ ꓐꓰ ꓪꓴ-ꓢ ꓬꓲ ꓠꓲꓹ ꓡꓶꓽ ꓪꓴ-ꓢ ꓠꓲꓹ ꓟ ꓠꓯꓸꓼ ꓗꓪ ꓓꓯꓹ ꓟ ꓡꓰ ꓐꓰ ꓟꓬꓱꓽ ꓖꓴ ꓡꓰ ꓬꓰˍ ꓫꓵꓽ ꓥ꓿ ꓠ ꓡꓳꓹ ꓒꓵꓽ ꓛꓳˍ ꓟ ꓗꓪ ꓐꓰ ꓫꓵꓻ ꓗꓪ ꓛꓲ ꓠ ꓡꓳꓹ ꓒꓵꓽ ꓛꓳ ꓢꓲ ꓠꓬꓲ ꓟꓬꓱꓽ ꓬꓰ ꓗꓷ ꓪꓳ ꓣꓳ꓿ ꓡꓯꓼ ꓙꓱ ꓔ ꓟ ꓟꓬꓱꓽ ꓬꓰ ꓓꓳ ꓡꓰ ꓪꓳ ꓣꓳ꓿ ꓖꓳ ꓟ ꓡꓰ ꓐꓰ ꓝꓲ ꓓꓴ ꓒꓳ-ꓡꓳ ꓔꓯ ꓟꓲ ꓡꓳꓸ ꓠꓬꓲ꓾ ꓝꓲ ꓓꓴ ꓒꓳ-ꓡꓳ ꓕꓲ ꓕꓲ ꓪꓽ ꓠꓬ ꓬꓲ ꓪꓴꓸ ꓕꓯ ꓬꓰ-ꓢꓴ ꓔꓯ ꓬꓲ ꓟꓽ ꓢꓷꓸ꓾ ꓘꓴ ꓜꓲ ꓞꓳ ꓔꓯ ꓗꓸ ꓧꓪ ꓢꓴ ꓬꓰ ꓗꓷꓳ꓿ ꓖꓳ ꓡꓱ ꓟꓲ ꓢꓲ ꓒꓽ ꓬꓰ-ꓢꓴ ꓙꓲ-ꓢꓴ ꓡꓰ ꓬꓲ ꓔꓯ ꓟꓳꓸ ꓖꓶ ꓗꓷ ꓕꓯ ꓬꓲ ꓠꓬ ꓢꓲ ꓒꓽ ꓬꓰ-ꓢꓴ ꓙꓲ-ꓢꓴ ꓠꓬ ꓪꓴ-ꓢ ꓥꓳ꓾ ꓢꓯꓼ ꓟꓬ ꓢꓲ ꓒꓽ ꓥꓳ ꓐꓯˍ ꓟ ꓢꓷꓸ ꓡꓰ ꓕꓯ ꓖꓳ ꓕꓲ ꓠꓬꓲ ꓗꓪ ꓐꓰ ꓬꓲ ꓔꓯ ꓟꓬꓱꓽ ꓐꓬꓱꓼ ꓘꓶꓽ ꓕꓲ ꓟ ꓡꓯꓼ ꓙꓱ ꓗꓷ ꓟ ꓠꓬ ꓐꓶꓽ ꓞꓳ ꓗꓳ ꓡꓳ ꓗꓪ ꓝꓲ ꓓꓴ ꓬꓰ ꓠꓹ ꓟ ꓶꓼ ꓓꓳ ꓫꓱꓹ ꓓꓳ ꓚ ꓟꓸ ꓖꓶ ꓢꓴ ꓬꓰ ꓠꓹ ꓟ ꓟꓬꓱꓽ ꓐꓬꓱꓼ ꓘꓶꓽ ꓬꓲ ꓔꓯ ꓖꓶ ꓗꓷꓳ꓿ ꓟꓬꓱꓽ ꓐꓬꓱꓼ ꓘꓶꓽ ꓖꓳ ꓟ ꓠꓬ ꓬꓲ ꓠꓬ ꓬꓰ ꓓꓳ ꓡꓰꓳ ꓓꓴ꓿ ꓬꓳ-ꓟ ꓕꓳ ꓶ 16 ꓕꓱ ꓗꓪ ꓖꓳ ꓡꓱ ꓐꓯ ꓔ ꓡꓳ꓿ ꓥꓪ ꓔꓯ ꓡꓯꓼ ꓙꓱ ꓔ ꓟ ꓟꓬꓱꓽ ꓐꓬꓱꓼ ꓘꓶꓽ ꓠꓬ ꓬꓰ ꓓꓳ ꓡꓰꓳ ꓓꓴ꓿ ꓢ ꓢ ꓐꓰ ꓬꓰ ꓓꓳ ꓡꓰˍ ꓟ ꓟꓽ ꓥ꓿ ꓫꓸ ꓙꓵ ꓟꓶꓽ ꓙꓬ ꓟ ꓬꓲ ꓮꓽ ꓟꓬꓹ ꓔꓳꓹ ꓜꓳꓽˍ ꓥ꓿ ꓜ ꓦꓰꓼ ꓟꓷꓼˍ ꓟ ꓟꓲ ꓮꓽ ꓟꓬꓹ ꓔꓳꓹ ꓜꓳꓽ ꓙꓳ꓿ ꓬꓲꓻ ꓡꓴꓽ ꓐꓱ ꓘꓶꓽ ꓗꓪ ꓙꓲ ꓣꓳ ꓟ ꓟꓲ ꓔꓳꓹ ꓜꓳꓽ ꓡꓰꓳ ꓙꓳ꓿ ꓡꓲ ꓐꓬ ꓡꓰˍ ꓟ ꓟꓲ ꓔꓳꓹ ꓜꓳꓽ ꓡꓰꓳ ꓙꓳ꓿ ꓞꓳ ꓘꓴꓽ ꓡꓰ ꓓꓶꓽ ꓡ ꓟ ꓟꓲ ꓔꓳꓹ ꓜꓳꓽ ꓡꓰꓳ ꓙꓳ꓿ ꓬꓲ ꓔꓯ ꓔꓳꓹ ꓢꓴ ꓐꓴ ꓡꓰ ꓓꓶꓽ ꓠꓬꓲ ꓔꓲꓸ ꓠꓬꓲ ꓬꓰ ꓡ ꓟ ꓟꓲ ꓔꓳꓹ ꓜꓳꓽ ꓡꓰꓳ ꓙꓳ꓿ ꓙꓬꓽ ꓡꓯꓽ ꓡꓯꓽ ꓗꓹ ꓟ ꓟꓲ ꓙꓬ ꓟ ꓟꓲ ꓔꓳꓹ ꓜꓳꓽ ꓡꓰꓳ ꓙꓳ꓿ ꓕꓲ ꓟꓬ ꓫꓵꓽ ꓔꓳꓹ ꓜꓳꓽ ꓥ ꓟꓲ ꓪꓴ-ꓢ ꓔꓶ ꓙꓱꓼ ꓗꓪ ꓐꓰ ꓬꓲ ꓟꓽ ꓧꓶꓸ ꓙꓰ꓿ ꓪꓴ-ꓢ ꓡꓰ ꓡꓯꓼ ꓙꓱ ꓔ ꓟ ꓟꓲꓽ ꓐꓬꓱꓽ ꓘꓶꓽ ꓗꓪ ꓐꓰ ꓬꓲ ꓟꓽ ꓧꓶꓸ ꓙꓰ꓿ ꓪꓴ-ꓢ ꓠꓲꓹ ꓟ ꓗꓪ ꓓꓵꓽ ꓙꓽ ꓔ ꓢꓴ ꓬꓲ ꓔꓯ ꓡꓯꓼ ꓙꓱ ꓔ ꓟ ꓟꓬꓱꓽ ꓔꓯ ꓬꓲꓼ ꓐꓲ ꓡꓰ ꓝꓲˍ ꓡꓳ꓿ ꓠꓬꓲꓸ ꓠꓬꓲ ꓣꓳ ꓐꓴ ꓡꓰ ꓮ ꓡꓲ ꓬꓰ ꓓꓴ ꓥ꓿ ꓬꓳ-ꓢꓯꓸ ꓔꓯ ꓟ ꓟꓲ ꓠꓯ ꓔꓯ ꓟ ꓗꓪ ꓣꓳ ꓦꓬꓼ ꓠꓬꓲ ꓗꓪ ꓘꓶꓻ ꓡꓶꓽ ꓓꓴ ꓬꓲ ꓫꓵꓽ ꓬꓲ ꓙꓲꓽ ꓔꓳꓹ ꓜꓳꓽ ꓡ ꓕꓯ ꓣꓳ ꓔꓯ ꓪꓴ-ꓢ ꓡꓰ ꓘꓴꓻ ꓔ ꓟ ꓙꓲ-ꓢꓴ ꓡꓰ ꓘꓴꓻ ꓔ ꓟ ꓡꓯꓼ ꓙꓱ ꓔ ꓟ ꓟꓲꓽ ꓐꓬꓱꓽ ꓘꓶꓽ ꓕꓱ ꓟ ꓗꓪ ꓐꓰ ꓧꓶꓸ ꓙꓰ ꓔꓬ ꓡ꓾ ꓠꓲꓹ ꓟ ꓙꓬ ꓡꓰ ꓔꓬ ꓡ꓾ ꓢꓯꓼ ꓐꓽ ꓡꓰ ꓔꓬ ꓡ꓿ ꓓꓵꓽ ꓙꓽ ꓧꓪꓸ ꓛꓲ ꓢꓲ ꓠꓬꓲ ꓓ-ꓪꓵ ꓡꓰ ꓐꓰ ꓣꓳ ꓠꓯꓸꓼ ꓗꓪ ꓢꓯꓼ ꓐꓽ ꓓꓴ ꓙꓳˍ ꓟꓲ ꓪꓴ-ꓢ ꓔꓯ ꓢꓯꓼ ꓓꓰꓼ ꓛꓬ ꓗꓷ ꓥꓳꓽ ꓗꓷ ꓓꓴ ꓙꓳˍ ꓟꓲ ꓠꓲꓹ ꓟ ꓡꓶꓸ ꓢꓲ ꓓꓵꓽ ꓙꓽ ꓒꓳꓹ ꓬꓲꓼ ꓡꓯ꓿ ꓖꓳ ꓡꓱ ꓢꓲ ꓠꓬꓲ ꓪꓴ-ꓢ ꓡꓰ ꓣꓳ ꓔꓯ ꓡꓯꓼ ꓙꓱ ꓔ ꓟ ꓟꓲꓽ ꓐꓬꓱꓽ ꓘꓶꓽ ꓬꓲꓻ ꓕꓶꓻ ꓡꓰ ꓝꓲ ꓧꓪꓸ ꓡꓰ ꓝꓲ ꓡꓳꓹ ꓬꓲ ꓖꓴ ꓗꓪ ꓛꓲˍ ꓟꓲ ꓖꓳ ꓕꓲ ꓚꓱꓹ ꓗꓪ ꓫꓱꓽ ꓢꓲ ꓪꓴ-ꓢ ꓠꓲꓹ ꓟ ꓗꓪ ꓙꓳˍ ꓟ ꓕꓱ ꓟ ꓔꓯ ꓣꓳ ꓛꓳ ꓢꓲ ꓠꓬꓲ ꓪꓴ-ꓢ ꓐꓯ ꓘꓶꓽ ꓗꓪ ꓣꓳ ꓔꓯ ꓟꓸ ꓖꓶ ꓔ ꓟ ꓡꓰ ꓐꓰ ꓞꓳ ꓙꓳ ꓢꓯꓸ ꓔꓬ ꓢꓲ ꓠꓬꓲ ꓪꓴ-ꓢ ꓔꓯ ꓣꓱꓽ ꓙ ꓡꓯ꓾ ꓪꓴ-ꓢ ꓐꓱ ꓶ ꓢꓯꓸ ꓔꓬ ꓡꓯ ꓐꓰ ꓕꓱ ꓡꓱ ꓢꓯꓼ ꓖꓶ ꓠꓲꓹ ꓫꓵˍ ꓟ ꓕꓱ ꓗꓪ ꓛꓲ ꓡꓰ ꓥꓳ꓿